ꓠꓬꓲ ꓟꓲ ꓟꓳꓼ ꓡꓳ ꓙꓲ ꓗꓪ ꓮꓽ ꓙꓵ ꓢꓴ ꓔꓯ ꓧꓪ ꓧꓪ꓿ ꓠꓴ ꓪꓽ ꓔꓯ ꓡꓰ ꓓꓵꓽ ꓙꓽ ꓟꓽ ꓓꓵꓽ ꓙꓽ ꓥ ꓡ ꓟꓽ ꓢꓷ꓿ ꓕꓯ ꓗꓪ ꓤ ꓟꓶ ꓡꓯꓸ ꓐꓴ ꓔꓲ ꓗꓪ ꓟꓴꓽ ꓖꓪ ꓖꓪ ꓡ ꓕꓽ ꓮ ꓟꓶ ꓕꓲ ꓕꓲ ꓪꓺꓼ ꓠꓬꓽ ꓖꓶ ꓫꓸ ꓠꓯꓼ ꓪ ꓠꓬꓲ ꓕꓲ ꓟ ꓕꓲ ꓟꓵꓽ ꓗꓪ ꓔꓲ ꓔꓬ ꓠ ꓔ ꓟꓽ ꓥ꓿ ꓗꓳꓸ ꓑꓳꓸ ꓙꓰ ꓢꓴ ꓖꓰ ꓔ ꓑꓳꓸ ꓙꓰ ꓢꓴ ꓖꓰ ꓕꓲ ꓐꓱ ꓐꓱ ꓟ ꓕꓲ ꓗꓪ ꓑ ꓟꓴꓽ ꓑ ꓫꓵ ꓖꓶ ꓕꓲ ꓡꓰ ꓔꓬ ꓦꓲ ꓡ ꓥꓳ꓿ ꓕꓲ ꓐꓱ ꓪꓽ ꓜꓱꓽ ꓓꓯ ꓠ ꓔ ꓕꓲ ꓐꓱ ꓡꓳ ꓒꓱ ꓫꓱꓸ ꓠ ꓔ ꓬꓲ ꓪꓽ ꓜꓶꓻ ꓔꓯ ꓣꓳ ꓢꓷꓸ ꓖꓴ ꓟꓽ ꓓ꓿ ꓖꓳ ꓡꓱ ꓠꓬꓲ ꓕꓲ ꓡꓰ ꓕꓲ ꓠꓲꓹ ꓕꓲ ꓪꓺꓼ ꓪꓽ ꓡꓯꓽ ꓘꓳ ꓔꓯ ꓗꓹ ꓛꓲ ꓛꓲ ꓪꓴ-ꓢ ꓔꓯ ꓫꓱꓸ ꓖꓶˍ ꓟ ꓠꓽ ꓮꓽ ꓘꓶꓸ ꓒꓵꓽˍ ꓥ꓿ ꓗꓸ ꓠꓯꓸ ꓟꓳꓽ ꓡ ꓕꓽ ꓳꓸ ꓟ ꓔꓯ ꓓꓵꓽ ꓙꓽ ꓗꓹ ꓓ ꓠꓽ ꓮꓽ ꓘꓶꓸ ꓠꓲꓹ ꓘꓪ ꓫꓵ ꓓꓴ ꓔꓲ ꓙꓳ ꓡ ꓥ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓢꓯꓼ ꓖꓶ ꓡꓯꓽ ꓘꓳˍ ꓟ ꓚꓱꓹ ꓟꓸ ꓟꓲ ꓪꓴꓸ ꓓꓵ ꓟ ꓕꓱ ꓡꓱ ꓐꓯ ꓢꓲ ꓠꓲ ꓕꓲ ꓫꓵꓽ ꓔꓯ ꓕꓯꓽ ꓢꓲ ꓕꓲ ꓫꓵꓽ ꓢꓯꓼ ꓖꓶ ꓡꓯꓽ ꓘꓳ ꓙꓰ ꓓꓴ ꓥ ꓪ꓿ ꓠꓬꓲꓸ ꓟꓲ ꓢꓯꓼ ꓖꓶ ꓡꓯꓽ ꓘꓳˍ ꓟ ꓔꓯ ꓢꓪꓸ ꓠꓬꓲ ꓕꓽ ꓔꓯ ꓗꓪ ꓢꓲꓹ ꓪꓰ ꓫꓬꓹ ꓦ ꓓꓴ ꓟ ꓔꓯ ꓥ ꓠꓽ ꓕꓱ ꓡꓱ ꓓꓵꓽ ꓙꓽ ꓥ꓿ ꓬꓴ-ꓓ ꓡꓰ ꓔꓲ ꓓꓵꓽ ꓙꓽ ꓠꓯ ꓖꓯ ꓓꓴ ꓟ ꓮꓸ ꓫꓵ ꓓꓰ ꓠꓬꓲ ꓒꓵꓽ ꓟꓶ ꓒꓵꓽ ꓟꓶ ꓒꓵꓽ ꓠꓴ ꓟꓽ ꓪꓴꓻ ꓠꓬꓹ ꓕꓽ ꓣꓳ ꓟꓽ ꓢꓷ꓿ ꓖꓪ ꓙꓲ ꓔꓲ ꓗꓪ ꓪꓴꓻ ꓠꓽ ꓕꓲ ꓪꓴꓻ ꓕꓲ ꓧꓶꓽ ꓟ ꓖꓶ ꓬꓲ ꓦ ꓢꓷ ꓐꓱ ꓫꓬꓹ ꓐꓷ꓿ ꓪꓴꓸ ꓕꓽ ꓠꓽ ꓔꓲ ꓠꓬꓲ ꓒꓵꓽ ꓠꓹ ꓟ ꓔꓲ ꓗꓪ ꓕꓲ ꓙꓵꓹ ꓤ ꓟ ꓗꓪ ꓕꓲ ꓡꓲ ꓛꓬ ꓓꓴ ꓟ ꓮ ꓣꓳ ꓮ ꓡꓲ ꓔꓲ ꓕꓲ ꓡꓲ ꓬꓰ ꓡ ꓟꓲ ꓕꓱ ꓟ ꓠꓽ ꓪꓴꓸ ꓟ ꓓꓯꓽ ꓢ ꓙꓵꓹ ꓶ ꓬꓴ-ꓓ ꓠꓲ ꓐꓯ ꓥꓳ ꓟ ꓥ ꓫꓸ ꓢꓴ ꓔꓯ ꓖꓶ ꓩꓴ ꓔ ꓮ ꓐꓶꓹ ꓐꓶꓹ ꓙꓵꓽ ꓗꓴ ꓠꓯ ꓐꓯ ꓓꓴ ꓟ ꓥ ꓔꓯ ꓕꓲ ꓡꓲ ꓮꓽ ꓟꓬꓹ ꓧꓪ ꓕꓲ ꓡꓲ ꓓꓵꓽ ꓙꓽ ꓡꓳ꓿ ꓪꓴꓸ ꓥ ꓐꓯ ꓟꓴ ꓑꓶꓸ ꓕꓲ ꓜꓴꓽ ꓟ ꓔꓯ ꓪꓴꓸ ꓕꓽ ꓮ ꓟꓶ ꓥ ꓢꓪꓸ ꓠꓬꓲ ꓕꓽ ꓠꓽ ꓠꓲ ꓡꓱꓽ ꓬꓲ ꓕꓳ ꓶ 23 ꓕꓱ 40 ꓝꓲꓸ ꓗꓪ ꓪꓴꓸ ꓟ ꓠꓬ ꓐꓲ ꓫꓴꓽˍ ꓟ ꓔꓯ ꓟꓳꓸ ꓢꓯꓼ ꓖꓶ ꓡꓯꓽ ꓘꓳ ꓙꓰˍ ꓟ ꓠꓯ꓿ ꓡꓱꓽ ꓬꓲ 23 ꓕꓱ 40 ꓝꓲꓸ ꓗꓪ ꓕꓱ ꓡꓱ ꓐꓳ ꓔ ꓐꓷˍ ꓟ ꓬꓲ ꓪꓴꓸ ꓕꓲ ꓠꓬꓲ ꓗꓪ ꓠꓴ ꓪꓽ ꓠꓬ ꓙꓲꓻ ꓓꓰꓺˍ ꓟ ꓢꓶꓹ ꓢꓶ ꓜꓲꓻ ꓗꓪ ꓟ ꓢꓶꓹ ꓢꓶˍ ꓐꓰ ꓙꓵꓻ ꓫꓴꓽ ꓡꓯꓼ ꓗꓸˍ ꓐꓰ ꓬꓲ ꓒꓬꓽ ꓑꓴ ꓡꓴꓽ ꓡꓴꓽ ꓗꓹ ꓟ ꓢꓲꓹ ꓡꓯꓼ ꓗꓸˍ ꓐꓰ ꓬꓲꓻ ꓶꓻ ꓜꓲ ꓡꓯꓼ ꓗꓸ ꓔꓯꓹ ꓡ ꓢꓲ ꓬꓰ-ꓧꓳ-ꓧꓪ ꓠꓴ ꓪꓽ ꓪꓴ-ꓢ ꓟꓲꓽ ꓙꓬ ꓗꓪ ꓫꓵꓽ ꓠꓬꓲ ꓗꓹ ꓛꓲ ꓔꓬ ꓠ ꓗꓹ ꓡꓳ꓿ ꓐꓯ ꓕꓽ ꓕꓱ ꓗꓪ ꓢꓲꓹ ꓪꓰ ꓫꓬꓹ ꓔ ꓓꓴ ꓟ ꓬꓲ ꓙꓲꓽ ꓙꓳ ꓫꓬꓼ ꓐꓷ ꓐꓯˍ ꓟ ꓕꓱ ꓗꓪ ꓚꓳ ꓢꓷꓸ ꓡꓺꓳ ꓫꓵꓽ ꓥ ꓪ꓿ ꓮ ꓡꓲ ꓥ ꓠꓬ ꓐꓯ ꓕꓽ ꓬꓲ ꓪꓽ ꓠꓬ ꓦꓲ ꓐꓱ ꓑꓯꓽ ꓬꓰ ꓕꓯ ꓠꓬ ꓫꓵꓽ ꓠꓬꓲ ꓫꓵꓽ ꓦꓬꓼ ꓕꓱ ꓡꓱ ꓬꓰˍ ꓐꓷ꓿ ꓕꓱ ꓡꓱ ꓬꓰˍ ꓟ ꓤ ꓟꓶ ꓠꓬꓲ ꓠꓯꓸꓼ ꓗꓪ ꓡꓳꓸ ꓐꓲꓽˍ ꓟ ꓢꓲꓹ ꓡꓯꓼ ꓗꓸ ꓖꓶ ꓔꓯꓹ ꓡꓰ ꓙꓳ꓿ ꓕꓯ ꓗꓪ ꓥ ꓙꓵꓻ ꓓꓰˍ ꓟ ꓢꓷꓹ ꓢꓷ ꓤ ꓡꓳꓸ ꓐꓲ ꓐꓬ ꓔ ꓟ ꓢꓷꓹ ꓢꓷ ꓖꓶ ꓔꓯꓹ ꓡꓰ ꓙꓳ꓿ ꓙꓵꓻ ꓫꓴꓽ ꓡꓯꓼ ꓗꓸ ꓤ ꓢꓲꓹ ꓒꓬꓽ ꓑꓴ ꓡꓴꓽ ꓡꓴꓽ ꓗꓹ ꓟ ꓖꓶ ꓔꓯꓹ ꓡꓰ ꓙꓳ꓿ ꓢꓲꓹ ꓡꓯꓼ ꓗꓸ ꓬꓲꓻ ꓶꓻ ꓜꓲ ꓡꓯꓼ ꓗꓸ ꓬꓲꓻ ꓶꓻ ꓜꓲ ꓐꓯˍ ꓟ ꓠꓹ ꓫꓵꓽ ꓐꓯ ꓡꓰ ꓚꓬꓹ ꓟꓽ ꓠ ꓣꓳꓽˍ ꓟꓽ ꓟꓳꓻ ꓠꓬꓲꓸ ꓫꓬ ꓠꓲ ꓥ꓿ ꓪꓴꓸ ꓖꓶ ꓠꓬ ꓟꓶ ꓦꓬꓼ ꓢꓲꓽ ꓫꓬ ꓔꓳ ꓗꓪ ꓬꓲꓻ ꓶꓻ ꓜꓲ ꓠꓬ ꓕꓱ ꓟ ꓥꓳ ꓐꓯˍ ꓟ ꓬꓲ ꓟꓶꓽ ꓗꓪ ꓖꓶ ꓕꓲ ꓧꓪꓸ ꓧꓪ ꓡꓰ ꓙꓳˍ꓿ ꓕꓱ ꓡꓱ ꓫꓵꓽ ꓪꓴ-ꓢ ꓟꓲꓽ ꓙꓬ ꓗꓪ ꓠꓲꓹ ꓛꓵꓽ ꓗꓹ ꓟ ꓡꓳꓸ ꓐꓲꓽˍ ꓟ ꓢꓲꓹ ꓑꓴ ꓡꓳ ꓑꓴ ꓢꓲꓹ ꓪꓰ ꓡꓳ ꓪꓰ ꓬꓲ ꓡꓯꓼ ꓗꓸ ꓟꓶꓽ ꓗꓸ ꓥ ꓠꓬ ꓬꓲ ꓢꓶꓽ ꓮꓽ ꓘꓶꓹ ꓡꓳꓸ ꓐꓲꓽˍ ꓟ ꓕꓱ ꓗꓪ ꓬꓲ ꓧꓳꓽ ꓧꓪꓽ ꓟꓲꓽ ꓙꓬ ꓗꓪ ꓐꓲ ꓫꓴꓽ ꓔꓯꓹ ꓡꓯ꓿ ꓳ ꓢꓲ ꓠꓲ ꓑꓮꓲ ꓬꓰˍ ꓟ ꓬꓲ ꓪꓴꓸ ꓗꓪ ꓐꓰ ꓡꓳꓹ ꓗꓪ ꓛꓲ ꓫꓵꓽ ꓠꓬꓲ ꓫꓵꓽ ꓦꓬꓼ ꓑꓮꓲ ꓬꓰ ꓠꓹ ꓟ ꓕꓱ ꓡꓱ ꓬꓰˍ ꓐꓷ ꓐꓰ ꓢꓷ ꓪ ꓓꓻˍ ꓡꓳ꓿ ꓖꓳ ꓡꓱ ꓥ ꓟ ꓑꓶꓸ ꓓꓴ ꓐꓲ ꓫꓴꓽˍ ꓟ ꓔꓯ ꓟꓳꓸ ꓐꓯ ꓕꓽ ꓮꓽ ꓠꓱ ꓙꓵꓽ ꓗ ꓦꓬꓼ ꓠꓬꓲ ꓗꓪ ꓥ ꓟꓲ ꓬꓲ-ꓢꓷ-ꓡꓰ ꓐꓴ ꓥ ꓟꓲ ꓮꓽ ꓘꓶꓸ ꓢꓯꓼ ꓕꓵꓼ ꓢꓲ ꓠꓲ ꓕꓱ ꓡꓱ ꓐꓲ ꓫꓴꓽ ꓔꓬ ꓟ ꓥ ꓐꓷ ꓐꓰ ꓢꓷ ꓪ ꓓꓻˍ ꓡꓳ꓿ ꓟ-ꓕꓲ 21 ꓕꓱ 8 ꓝꓲꓸ ꓗꓪ ꓥ ꓟꓲ ꓙꓲ ꓫꓴꓽ ꓐꓯˍ ꓟ ꓠꓬ ꓧꓶꓽ ꓟꓵˍ ꓖꓰ ꓝꓳ ꓢꓴ ꓠꓬ ꓢꓷꓸ ꓥ꓿ ꓮ ꓡ ꓙꓲ ꓫꓴꓽ ꓡꓯꓼ ꓗꓸ ꓐꓯˍ ꓟ ꓡꓰ ꓥ ꓖꓶ ꓐꓯ ꓪꓽ ꓘꓴ ꓔ ꓪꓴꓸ ꓟ ꓮꓸ ꓔꓯ ꓤ ꓔꓲ ꓡꓳꓸ ꓐꓲ ꓫꓬꓹ ꓐꓷˍ꓿ ꓬꓰ-ꓢꓴ ꓙꓱ-ꓣꓴ-ꓢ-ꓡꓱ ꓗꓪ ꓓꓵꓽ ꓡ ꓕꓽ ꓥ ꓟꓲ ꓢꓲꓹ ꓛꓬ ꓑꓴ ꓔꓯꓹ ꓡ꓿ ꓙꓲ ꓫꓴꓽ ꓡꓯꓼ ꓗꓸ ꓟ ꓙꓲ ꓫꓴꓽ ꓬꓲ ꓛꓬ ꓔꓯ ꓔꓯꓹ ꓡ ꓢꓲ ꓠꓲ ꓦꓳ-ꓢ-ꓠ ꓦꓳ-ꓢ-ꓠ ꓢꓲ ꓒꓽ ꓟꓲ ꓗꓪ ꓐꓰ ꓡ ꓢꓴ ꓶꓼ ꓙꓳ ꓫꓱꓹ ꓙꓳ ꓝꓲ ꓐꓰ ꓐꓯ ꓓꓳ ꓡꓺꓳ꓿ ꓚꓲ ꓛꓬ ꓐꓴ ꓞꓶꓽ ꓘꓳꓽ ꓖꓶ ꓕꓱ ꓡꓱ ꓬꓲꓼ ꓡ ꓢꓲ ꓕꓳ ꓡ ꓟꓴ ꓤ ꓕꓯꓽ ꓢꓲ ꓗꓪ ꓕꓱ ꓡꓱ ꓬꓰˍ ꓐꓷ꓿ ꓗꓴꓸ ꓠꓬꓲ ꓠꓬꓲ ꓟꓲꓽ ꓤ ꓟꓶ ꓤ ꓐꓴ ꓗꓪ ꓐꓰ ꓢꓯꓼ ꓕꓵꓼ ꓓꓳ ꓡ ꓢꓲ ꓠꓲ ꓢꓲꓹ ꓪꓰ ꓡꓳ ꓪꓰ ꓡꓳꓸ ꓐꓲꓽˍ ꓟ ꓕꓱ ꓟ ꓥ ꓟꓲ ꓪꓴ-ꓢ ꓟꓲꓽ ꓙꓬ ꓗꓪ ꓠꓽ ꓮꓸ ꓓꓲꓽ ꓬꓰ ꓠ ꓔꓳꓸ ꓫꓬꓼ ꓐꓷ꓿ ꓮꓽ ꓠꓱˍ ꓟꓲ ꓕꓱ ꓡꓱ ꓥꓳ꓾ ꓠꓬꓲꓸ ꓟꓲˍ ꓟꓲ ꓪꓴ-ꓢ ꓬꓲ ꓫꓱꓽ ꓟ ꓕꓱ ꓟ ꓠꓽ ꓠꓲ ꓟꓽ ꓡꓶꓸ ꓟꓽ ꓒꓳꓹ꓿ ꓮꓽ ꓠꓱ ꓗꓹ ꓛꓲˍ ꓠꓬ ꓠꓬꓲꓸ ꓟꓲ ꓗꓹ ꓛꓲˍ ꓥꓳ꓾ ꓮꓽ ꓠꓱ ꓠꓲꓹ ꓢ ꓠꓬ ꓠꓬꓲꓸ ꓟꓲ ꓖꓶ ꓠꓲꓹ ꓢ ꓥꓳ꓿ ꓖꓳ ꓡꓱ ꓠꓬꓲ ꓪꓴꓸ ꓕꓲ ꓘꓶꓽ ꓠꓽ ꓠꓲ ꓐꓲ ꓫꓴꓽˍ ꓓꓴ ꓟ ꓕꓱ ꓟ ꓠꓽ ꓠꓲ ꓣꓳ ꓚꓵꓸ ꓫꓵꓽ ꓔꓲ ꓕꓲ ꓫꓵꓽˍ ꓐꓷ꓿ ꓮꓽ ꓠꓱ ꓕꓽ ꓖꓶ ꓟꓽ ꓓ ꓟꓽ ꓢ꓿ ꓮꓽ ꓠꓱ ꓕꓽ ꓬꓰ ꓙꓵꓽ ꓗ ꓥꓳ ꓫꓬꓼ ꓟꓽ ꓔꓯꓹ ꓡ ꓟꓽ ꓓ ꓐꓯ ꓪ꓿ ꓠꓬꓲꓸ ꓟꓲ ꓣꓳ ꓣꓱꓽ ꓛꓰ ꓦꓬꓼ ꓠꓬꓲ ꓗꓪ ꓔꓬ ꓢꓴ ꓥ ꓟꓲ ꓕꓱ ꓡꓱ ꓢꓲꓽ ꓫꓬ ꓦꓲ ꓤ ꓗꓪ ꓪꓴ-ꓢ ꓦꓲ ꓗꓪ ꓕꓱ ꓡꓱ ꓡꓳꓸ ꓐꓲ ꓐꓬ ꓬꓰ ꓓꓴ ꓟ ꓠꓽ ꓪꓴ-ꓢ ꓟꓲ ꓓꓳꓽ ꓔꓬ ꓐꓷ꓾ ꓜꓲ ꓬꓰ ꓠ ꓔꓳꓸ ꓫꓬꓼ ꓐꓷ꓾ ꓜꓳꓽˍ ꓐꓷ ꓐꓰ ꓕꓱ ꓡꓱ ꓢꓷꓸ ꓟꓶ ꓓꓻ ꓥ꓿ ꓖꓳ ꓡꓱ ꓠꓬꓲ ꓡꓯꓼ ꓫꓵ ꓢꓯꓼ ꓕꓵꓼˍ ꓟ ꓔꓯ ꓟꓳꓸ ꓡꓯꓼ ꓫꓵ ꓪꓴꓸ ꓡꓰ ꓠꓲꓹ ꓟ ꓕꓽ ꓙꓬ ꓡꓰ ꓐꓯ ꓠꓴ ꓟ ꓬꓲ ꓪꓴꓸ ꓕꓲ ꓘꓶꓽ ꓕꓲ ꓪꓽ ꓥꓳ꓿ ꓢꓯꓼ ꓖꓶ ꓚꓱꓹ ꓠꓬꓲ ꓟꓹ ꓕꓲ ꓟ ꓜꓲꓼ ꓦꓲ ꓚꓳ ꓡꓳ ꓡꓳ ꓗꓪ ꓕꓲ ꓪꓽ ꓘꓴ ꓦꓲ ꓚꓳ ꓡꓳ ꓡꓳ ꓥ ꓠꓬ ꓪꓽ ꓘꓴ ꓦꓲ ꓗꓹ ꓘꓶꓽ ꓕꓲ ꓫꓵꓽ ꓗꓪ ꓐꓲ ꓡ ꓠꓹ ꓟ ꓐꓱ ꓟ ꓢꓲꓽ ꓫꓬ ꓡ ꓠꓹ ꓟ ꓐꓱ ꓟ ꓔꓯ ꓟꓳꓸ ꓬꓳ-ꓫꓴ 9 ꓕꓱ 21 ꓝꓲꓸ ꓗꓪ 9 ꓕꓱ 21 ꓝꓲꓸ ꓗꓪ ꓖꓳ ꓡꓱ ꓠꓬꓲ ꓢꓲꓽ ꓒ ꓐꓴ ꓡꓰ ꓬꓲ ꓪꓽ ꓔꓯ ꓢꓯꓸ ꓔꓬ ꓝꓲ ꓐꓯˍ ꓡꓳ꓿ ꓖꓳ ꓡꓱ ꓢꓲ ꓢꓲꓽ ꓒ ꓐꓴ ꓡꓰ ꓬꓲ ꓪꓽ ꓔꓯ ꓙ ꓟꓳ ꓗꓷˍ ꓟ ꓡꓰ ꓐꓰ ꓬꓲ ꓪꓽ ꓠꓬ ꓕꓲ ꓜꓲꓼ ꓓꓴ ꓡꓱꓸꓼ ꓐꓱ ꓶ ꓢꓲꓹ ꓘꓶꓽ ꓢꓴˍ ꓐꓰ ꓬꓲꓻ ꓙꓬ ꓑꓱꓸ ꓢꓴ ꓬꓰ ꓝꓲ ꓕꓲ ꓜꓲꓼ ꓓꓴ ꓡꓱꓸꓼ ꓐꓯˍ ꓟ ꓠꓬ ꓬꓲ-ꓢꓷ-ꓡꓰ ꓐꓴ ꓜꓲꓼ ꓡꓯꓽ ꓘꓳˍ ꓟ ꓠꓬ ꓢꓲꓽ ꓫꓬ ꓦꓲ ꓗꓪ ꓥ ꓡꓳ꓿ ꓢꓲꓽ ꓫꓬ ꓦꓲ ꓟꓽ ꓙꓳˍ ꓕꓯ ꓠꓬ ꓫꓬꓻ ꓬꓰ ꓡꓳ ꓗꓪ ꓥ ꓡꓳ꓿ ꓖꓳ ꓡꓱ ꓜꓲꓼ ꓡꓯꓽ ꓘꓳˍ ꓕꓯ ꓞꓳ ꓜꓴꓻ ꓜꓲꓼˍ ꓟ ꓗꓪ ꓖꓶ ꓐꓲ ꓣꓳ ꓠꓶ ꓢꓴ ꓔꓯ ꓠꓬ ꓪꓴꓸ ꓗꓪ ꓢꓲꓹ ꓚꓳ ꓮꓸ ꓔꓳꓸ ꓝꓲ ꓗꓳ ꓠ ꓔꓳꓸ ꓫꓬꓹ ꓫꓵꓽ ꓚ ꓠ ꓔꓳꓸ ꓫꓵꓽ ꓧꓪꓽ ꓚ ꓜꓽ ꓚ ꓠ ꓔ ꓟ ꓮꓽ ꓙꓵ ꓗꓪ ꓢꓲꓹ ꓘꓶꓽ ꓢꓴ ꓬꓰ ꓝꓲ ꓢꓲꓹ ꓧꓪ ꓢꓴ ꓥ ꓠꓬ ꓮꓸ ꓙꓬ ꓑꓱꓸ ꓖꓶ ꓓꓳ ꓢꓴ ꓬꓲꓻ ꓙꓬ ꓓꓽ ꓢꓴ ꓬꓰ ꓝꓲ ꓡꓯ꓿ ꓮ ꓡꓲꓳ ꓐꓯ ꓠꓬ ꓬꓲ ꓪꓽ ꓠꓽ ꓣꓳ ꓠꓲ ꓟꓽ ꓢꓰꓼ ꓙ ꓟꓳ ꓣꓳ ꓫꓬꓼ ꓠꓲ ꓢꓰꓼ ꓟꓽ ꓠ ꓣꓳ ꓪꓽ ꓪꓴꓸ ꓠꓲ ꓣꓳ ꓐꓰ ꓕꓲ ꓡꓲ ꓟꓲꓽ ꓑꓯꓹ ꓡꓯꓽ ꓘꓳ ꓝꓲ ꓣꓳ ꓣꓳ ꓞꓳ ꓜꓴꓻ ꓟꓲꓽ ꓗꓪ ꓣꓱꓽ ꓢꓴ ꓬꓰ ꓡꓯ ꓐꓰ ꓕꓱ ꓡꓱ ꓪꓴꓸ ꓡꓯꓽ ꓘꓳ ꓖꓳ ꓡꓱ ꓖꓪ ꓙꓱ ꓘꓹ ꓐꓷ꓿ ꓪꓴꓸ ꓟ ꓠꓬ ꓖꓶ ꓐꓲ ꓣꓳ ꓠꓶ ꓢꓴ ꓬꓳ-ꓫꓴˍ ꓐꓰ ꓪꓽ ꓡꓯꓽ ꓘꓳ ꓡꓰ ꓕꓯ ꓕꓱ ꓡꓱ ꓔꓳꓸ ꓫ ꓐꓷ ꓐꓰ ꓢꓲ ꓪꓽ ꓓ꓿ ꓗꓴꓸ ꓠꓬꓲ ꓜꓲꓼ ꓦꓲ ꓗꓪ ꓟꓲꓽ ꓢꓲꓽ ꓫꓬ ꓟꓲꓽ ꓥ ꓠꓬ ꓪꓽ ꓘꓴ ꓦꓲ ꓐꓱ ꓐꓱ ꓪꓽ ꓘꓴꓽ ꓕꓱ ꓟ ꓠꓯꓸꓼ ꓗꓪ ꓐꓱ ꓘꓴꓽ ꓕꓱ ꓟ ꓠꓯꓸꓼ ꓗꓪ ꓢꓲꓽ ꓫꓬ ꓙꓵꓻ ꓫꓬ ꓟ ꓡꓳꓸ ꓐꓲ ꓠ ꓮ ꓡꓲ ꓠꓽ ꓮ ꓡꓲ ꓠꓴ ꓮ ꓡꓲ ꓬꓰ ꓗꓪ ꓠꓬ ꓖꓳ ꓡꓱ ꓢꓲꓽ ꓢꓲꓽ ꓫꓬ ꓫꓬ ꓒꓬꓱꓼ ꓡ ꓠꓹ ꓟ ꓠꓽ ꓮꓽ ꓠꓱ ꓬꓲ ꓪꓽ ꓜꓲꓼ ꓡꓯꓽ ꓘꓳ ꓖꓴ ꓟꓯꓸ ꓟ ꓠꓬ ꓮꓽ ꓙꓵ ꓢꓴ ꓕꓲ ꓠꓲꓹ ꓕꓲ ꓪꓽ ꓜꓲꓼ ꓖꓴ ꓗꓪ ꓥ ꓟꓲ ꓪꓴꓸ ꓡꓰ ꓢꓲꓽ ꓫꓬ ꓟꓲꓽ ꓬꓰ ꓢꓴ ꓬꓲꓻ ꓙꓬ ꓓꓻ ꓢꓴ ꓮꓸ ꓫꓵ ꓬꓰ ꓢꓴ ꓖꓴ ꓪꓴꓸ ꓡꓰ ꓙꓳˍ ꓟ ꓡꓰ ꓐꓰ ꓠꓬꓲꓸ ꓟꓲ ꓣꓳ ꓜꓲ ꓗꓪ ꓥ ꓟꓲ ꓪꓽ ꓘꓴ ꓠꓬꓲ ꓐꓱ ꓘꓴꓽ ꓗꓪ ꓢꓲꓽ ꓫꓬ ꓟ ꓟꓲꓽ ꓕꓱ ꓟ ꓥ ꓟꓲ ꓬꓲꓻ ꓙꓲꓽ ꓙꓳˍ ꓟ ꓟꓲꓽ ꓓꓯꓹ ꓥ ꓐꓷ ꓐꓯˍ ꓟ ꓔꓯ ꓟꓳꓸ ꓢꓲꓽ ꓫꓬ ꓕꓳ ꓶ ꓗꓪ ꓐꓰ ꓕꓱ ꓡꓱ ꓡꓳꓹ ꓢꓷꓸ ꓡꓰ ꓓꓻˍ ꓡꓳ꓿ ꓡꓴꓽ ꓘꓹ 2 ꓕꓱ 37 ꓝꓲꓸ ꓗꓪ ꓬ-ꓠ ꓠꓬ ꓞꓳ ꓟꓳꓽ ꓥ ꓡꓳ꓿ ꓬ-ꓠ ꓠꓬ 84 ꓘꓳꓼ ꓖꓽ ꓡꓯꓼ ꓖꓽ ꓙꓲ ꓙꓳˍ ꓟ ꓞꓳ ꓟꓳꓽ ꓟ ꓥ꓿ ꓖꓳ ꓡꓱ ꓥ ꓟꓲ ꓬꓲ ꓠꓽ ꓢꓲꓽ ꓫꓬ ꓦꓲ ꓗꓪ ꓔꓬ ꓢꓲ ꓠꓲ ꓟꓴꓽ ꓡꓳ ꓢ ꓗꓪ ꓢꓲꓽ ꓫꓬ ꓦꓲ ꓗꓪ ꓣꓱꓽ ꓙ ꓥ ꓐꓯˍ꓿ ꓦꓬꓼ ꓠꓬꓲ ꓖꓳ ꓟ ꓠꓯꓸꓼ ꓗꓪ ꓢꓲꓽ ꓫꓬ ꓦꓲ ꓐꓯˍ ꓟ ꓠꓬ ꓙꓱ-ꓣꓴ-ꓢ-ꓡꓱ ꓗꓪ ꓪꓴꓸ ꓕꓲ ꓦꓲ ꓮꓽ ꓔꓲꓸ ꓙꓳˍ ꓥꓳ꓿ ꓖꓳ ꓡꓱ ꓗꓷ ꓡꓰ ꓕꓯ ꓟꓳꓼ ꓡꓳ ꓢ ꓘꓪ ꓐꓯ ꓠꓽ ꓬꓲ ꓮꓸ ꓫꓵ ꓬꓰ ꓚꓰꓼ ꓥ ꓢꓲ ꓣꓳ ꓔꓯ ꓕꓳ ꓕꓳ ꓕꓲ ꓕꓲ ꓟꓽ ꓐꓯ ꓖꓶ ꓡ ꓥ ꓟꓲ ꓕꓲ ꓦꓲ ꓢꓲ ꓠ ꓔꓯ ꓥ ꓠꓬ ꓡꓽ ꓚ ꓓꓳ ꓗꓶꓸ ꓞꓲꓽ ꓠ ꓔꓯ ꓮꓸ ꓫꓵ ꓬꓰ ꓠ ꓔꓯ ꓐꓯˍ ꓟ ꓪꓴꓸ ꓡꓰ ꓬꓲ ꓖ ꓙꓳ ꓙꓳˍ ꓢ ꓡ ꓤ ꓗꓪ ꓑꓶꓸ ꓛꓲꓽ ꓢꓲ ꓠ ꓔꓯ ꓐꓯˍ ꓟ ꓕꓱ ꓡꓱ ꓕꓱ ꓡꓱ ꓪꓽ ꓘꓴ ꓦꓲ ꓟꓲꓽ ꓗꓪ ꓜꓲꓼ ꓦꓲ ꓗꓪ ꓢꓲꓽ ꓫꓬ ꓦꓲ ꓗꓪ ꓟꓲꓽ ꓬꓰˍ ꓟ ꓬꓲ ꓠꓬ ꓕꓲ ꓪꓴꓸ ꓡꓰ ꓟꓴꓽ ꓡ ꓗꓪ ꓛꓲ ꓥ ꓟꓲ ꓕꓱ ꓡꓱ ꓬꓰˍ ꓐꓷ꓿ ꓥꓪ ꓠꓴꓽ ꓟꓶ ꓡ ꓫꓵꓸ ꓓꓰ ꓗꓪ ꓥꓪ ꓒꓬꓹ ꓐꓯˍ ꓟ ꓕꓲ ꓟ ꓙꓳ꓾ ꓮ ꓟꓳ ꓐꓯˍ ꓟ ꓕꓲ ꓟ ꓙꓳˍ꓿ ꓖꓳ ꓟ ꓥ ꓟꓲ ꓬꓲ ꓟꓲꓽ ꓬꓲꓻ ꓟꓽ ꓘꓴ ꓡ ꓕꓽ ꓪꓽ ꓘꓴ ꓦꓲ ꓐꓱ ꓘꓴꓽ ꓗꓪ ꓔꓬ ꓝꓲ ꓢꓲ ꓠꓲ ꓮ ꓶˍ ꓤ ꓖꓼ ꓠ ꓔꓯ ꓮꓸ ꓠꓬꓲꓽ ꓤ ꓖꓼ ꓠ ꓔꓯ ꓪꓴꓸ ꓗꓪ ꓑꓶꓸ ꓛꓲ ꓡꓳ ꓛꓲ ꓢꓲ ꓠ ꓔꓯ ꓐꓯˍ ꓟ ꓪꓴꓸ ꓡꓰ ꓟꓲꓽ ꓟ ꓪꓴꓸ ꓡꓰ ꓬꓲꓼ ꓠꓬꓽ ꓗꓪ ꓛꓬ ꓥ ꓮꓸ ꓬꓯꓼ ꓮꓸ ꓟꓳꓸ ꓐꓴ ꓥꓪ ꓒꓬꓹ ꓐꓴ ꓟ ꓮ ꓕꓯ ꓗꓸ ꓠꓯꓸ ꓟꓵꓽ ꓒ ꓛꓲ ꓡ ꓕꓽ ꓖꓶ ꓥ ꓠꓴꓽ ꓖꓶ ꓢ ꓓꓰ ꓛꓲ ꓡ ꓕꓽ ꓖꓶ ꓪꓴꓸ ꓡꓰ ꓔꓲ ꓬꓰˍ ꓥ꓿ ꓪꓴꓸ ꓡꓰ ꓢꓲ ꓘꓴ ꓜꓲ ꓞꓳ ꓠꓲꓹ ꓪꓽ ꓣꓱꓽ ꓬꓰˍ ꓟ ꓙꓵꓽ ꓠꓬ ꓧꓪꓽ ꓖꓳ ꓓꓱꓽ ꓗꓪ ꓠꓬ ꓘꓴ ꓜꓲ ꓞꓳ ꓗꓪ ꓐꓰ ꓦꓵꓻ ꓙ꓾ ꓪꓴ-ꓢ ꓤ ꓠꓱ ꓐꓴ ꓠꓲ ꓦꓵꓻ ꓙ꓿ ꓬꓲ ꓪꓽ ꓠꓬ ꓢꓲꓽ ꓫꓬ ꓟ ꓟꓲꓽ ꓟ ꓕꓱ ꓡꓱ ꓬꓰ ꓕꓱ ꓡꓱ ꓬꓰˍ ꓐꓷ꓿ ꓪꓴꓸ ꓟ ꓥ ꓟꓲ ꓮꓽ ꓠꓱ ꓗꓪˍ ꓟꓲ ꓬꓰˍ ꓐꓷ꓿ ꓠꓬꓲꓸ ꓟꓲ ꓣꓳꓽ ꓜꓶꓻ ꓬꓯꓼ ꓠꓬꓲ ꓗꓪ ꓥ ꓟꓲ ꓮ ꓡꓲ ꓥ ꓟꓲ ꓢꓲꓽ ꓫꓬ ꓟꓲꓽ ꓕꓱ ꓟ ꓥ ꓟꓲ ꓮꓽ ꓘꓶꓹ ꓬꓲ ꓒꓲꓸ ꓫꓵꓽ ꓕꓲ ꓟ ꓥ ꓐꓷ꓿ ꓕꓯ ꓗꓪ ꓪꓽ ꓘꓴ ꓦꓲ ꓮꓽ ꓠꓱ ꓗꓪ ꓟ ꓧꓹ ꓗꓷ ꓔꓯ ꓐꓯ ꓖꓶˍ ꓟ ꓠꓬ ꓠꓴ ꓪꓽ ꓦꓲ ꓠꓬ ꓢꓲꓽ ꓢꓲꓽ ꓫꓬ ꓫꓬꓼ ꓔꓬ ꓤ ꓠꓲ ꓥ ꓦꓲ ꓟ ꓔꓯ ꓛꓬ ꓐꓲ ꓘꓴ ꓕꓴ ꓬꓰ ꓠꓬꓲ ꓠꓴ ꓪꓽ ꓠꓲ ꓒꓴ ꓟ ꓕꓲ ꓡꓯꓼ ꓙꓬ ꓕꓲ ꓟꓳ ꓠꓴ ꓔꓯꓹ ꓡ ꓖꓶ ꓠꓲ ꓒꓵꓽ ꓟꓵ ꓩꓴ ꓓꓴ ꓥ ꓐꓯˍ ꓟ ꓡꓰ ꓐꓰ ꓪꓴ-ꓢ ꓐꓱ ꓘꓴꓽ ꓕꓱ ꓟ ꓠꓯꓸꓼ ꓗꓪ ꓢꓲꓽ ꓫꓬ ꓟ ꓟꓲꓽ ꓡ ꓬꓰ ꓠ ꓔ ꓐꓷ꓿ ꓕꓲ ꓗꓪ ꓖꓶˍ ꓟꓲ ꓫꓵꓻ ꓟꓲ ꓓꓵ ꓗꓹ ꓘꓶꓽ ꓟ ꓖꓶ ꓠꓯꓹ ꓤꓯꓼ ꓓꓴ ꓟ ꓖꓶ ꓠꓲ ꓮꓽ ꓙꓵ ꓟ ꓠꓯꓹ ꓠꓲ ꓫꓬꓹ ꓦ ꓖꓴ ꓪ꓿ ꓮ ꓡꓲ ꓥ ꓪꓴꓸ ꓟ ꓖꓶ ꓬꓲ ꓒꓲꓸ ꓫꓬꓼ ꓐꓷ ꓤ ꓟ ꓟꓲ ꓪꓴꓸ ꓟ ꓪꓴ-ꓢ ꓔꓯ ꓟꓳꓸ ꓗꓪꓽ ꓫꓬꓹ ꓟ ꓐꓱ ꓘꓴꓽ ꓠꓯꓸꓼ ꓗꓪ ꓬꓰ ꓠ ꓔ ꓫꓬꓼ ꓐꓷ ꓐꓯˍ ꓟ ꓪꓴꓸ ꓟ ꓟꓲ ꓕꓲ ꓘꓶꓽ ꓥ ꓪ꓿ ꓬꓲ-ꓩꓴ-ꓢꓳ 2 ꓕꓱ 10 ꓝꓲꓸ ꓠꓯꓸꓼ ꓗꓪ ꓣꓳꓽ ꓔꓯ ꓠꓬ ꓙꓲˍ ꓟ ꓟꓲꓽ ꓬꓰ ꓝꓲ ꓠꓹ ꓟ ꓙꓲ-ꓢꓴ ꓬꓰ-ꓢꓴ ꓠꓯꓸꓼ ꓗꓪ ꓚꓰꓼ ꓔ ꓟ ꓥ ꓙꓳ꓿ ꓠꓴ ꓬꓰˍ ꓟ ꓡꓰ ꓙꓲ ꓝꓲ꓾ ꓥ ꓬꓰˍ ꓟ ꓡꓰ ꓙꓲ꓾ ꓙꓲˍ ꓟ ꓟꓲꓽ ꓐꓯˍ ꓟ ꓠꓽ ꓠꓲ ꓫꓸ ꓟꓳ ꓟꓽ ꓐꓯ ꓡ ꓕꓲ ꓫꓵꓽ ꓟ ꓠꓬ ꓙꓲˍ ꓟ ꓟꓲꓽ ꓥꓳ꓿ ꓒꓱ ꓬꓲ ꓕꓲ ꓡꓲ ꓕꓽ ꓬꓰ ꓠ ꓔ ꓟ ꓐꓯˍ ꓟ ꓟꓽ ꓙꓲˍ ꓟ ꓟꓲꓽ ꓗ ꓡ꓿ ꓮ ꓜꓳꓽˍ ꓥ ꓐꓯˍ ꓟ ꓠꓬ ꓙꓲˍ ꓟ ꓟꓲꓽ ꓥ꓿ ꓮꓽ ꓘꓶꓸ ꓠꓲꓹ ꓘꓪ ꓫꓵ ꓪ ꓐꓯˍ ꓟ ꓙꓲˍ ꓟ ꓟꓲꓽ꓿ ꓒꓯꓹ ꓕꓲ ꓟ ꓫꓵꓽ ꓕꓲ ꓡꓰ ꓬꓰ ꓡ ꓙꓲꓽ ꓟꓽ ꓙꓳ ꓡꓯ꓾ ꓕꓲ ꓟ ꓕꓲ ꓡꓰ ꓟꓽ ꓥ ꓪ ꓐꓯˍ ꓟ ꓠꓬ ꓟꓽ ꓙꓲˍ ꓟ ꓟꓲꓽ ꓗ ꓡ꓿ ꓖꓳ ꓠꓬꓲ ꓣꓳ ꓔꓯ ꓟꓲ ꓠꓯ ꓗꓪ ꓢꓯꓸ ꓔꓬ ꓝꓲˍ ꓟ ꓠꓬ ꓪꓴꓸ ꓡꓰ ꓙꓲˍ ꓟ ꓟꓲꓽ ꓬꓰ ꓝꓲ ꓠꓹ ꓟ ꓢꓯꓸ ꓔꓬ ꓝꓲˍ ꓟ ꓥ ꓪ ꓐꓯˍ ꓥꓳ꓿ ꓥ ꓪꓳ꓿ ꓢ ꓘꓶꓽ ꓕꓲ ꓘꓶꓽ ꓢꓯꓼ ꓖꓶ ꓚꓱꓹ ꓢ ꓟ ꓕꓲ ꓟ ꓠꓬ ꓜꓽ ꓓꓴ ꓓꓳ ꓓꓴ ꓙꓽ ꓖꓶˍ ꓟ ꓔꓯ ꓟꓳꓸ ꓝꓲ ꓓꓴ ꓠꓬꓲꓽ ꓕꓱ 41 ꓝꓲꓸ ꓗꓪ ꓕꓱ ꓡꓱ ꓐꓳ ꓔ ꓪ꓿ ꓖꓳ ꓕꓯ ꓬꓲ ꓐꓯ ꓘꓶꓽ ꓔꓯ ꓘꓳ ꓣꓴ ꓢꓴ ꓐꓴ ꓔꓯ ꓗꓳ ꓓꓱꓽ ꓔꓲꓹ ꓖꓶˍ ꓡꓳ꓿ ꓖꓳ ꓕꓲ ꓠꓬꓲ ꓗꓪ ꓙꓵꓻ ꓢꓴ ꓐꓴ 3000 ꓛꓲ ꓡꓴꓽ ꓖꓶ ꓡ ꓡꓳ꓿ 42 ꓬꓲ ꓪꓽ ꓠꓬ ꓝꓲ ꓓꓴ ꓐꓴ ꓟꓸ ꓖꓶˍ ꓟ ꓐꓰ ꓕꓲ ꓠꓲꓹ ꓕꓲ ꓪꓺꓼ ꓬꓰˍ ꓟ ꓐꓰ ꓑ ꓑ ꓦꓶˍ ꓟ ꓐꓰ ꓪꓽ ꓘꓴˍ ꓟ ꓗꓪ ꓕꓶꓻ ꓕꓶˍ ꓡꓰ ꓬꓰˍ ꓡꓳ꓿ 44 ꓝꓲ ꓙꓵꓻ ꓢꓴ ꓐꓴ ꓮꓽ ꓙꓵ ꓠꓬ ꓕꓲ ꓪꓺꓼ ꓔꓬ ꓢꓲ ꓬꓲ ꓪꓽ ꓙꓳˍ ꓟ ꓮꓽ ꓙꓵ ꓕꓲ ꓡꓰꓹꓼ ꓣꓱꓽˍ ꓡꓳ꓿ ꓮꓽ ꓠꓱ ꓗꓪ ꓟ ꓝꓲ ꓓꓴ ꓐꓴ ꓦꓬꓼ ꓠꓬꓲ ꓗꓪ ꓥ ꓟꓲ ꓬꓲ ꓪꓽ ꓜꓲꓼ ꓡꓯꓽ ꓘꓳˍ ꓕꓯ ꓠꓴ ꓔꓯꓹ ꓡ ꓥ ꓔꓯꓹ ꓡ ꓢꓲ ꓠꓲ ꓙꓳˍ ꓟ ꓔꓯꓹ ꓡ ꓢꓲ ꓠꓲ ꓕꓲ ꓠꓲꓹ ꓕꓲ ꓪꓺꓼ ꓜꓽ ꓓꓳ ꓕꓲ ꓠꓲꓹ ꓕꓲ ꓪꓺꓼ ꓪꓴ-ꓢ ꓔꓯ ꓫꓱꓸ ꓖꓶˍ ꓟ ꓳ ꓡꓲ ꓬꓰ ꓚꓰꓼˍ ꓐꓷˍ꓿ ꓖꓳ ꓠꓬꓲ ꓝꓲ ꓓꓴ ꓐꓴ ꓬꓲ ꓪꓴꓸ ꓪꓴꓸ ꓔꓴˍ ꓕꓽ ꓦ ꓡꓱ ꓢꓴ ꓬꓲ ꓪꓴꓸ ꓪꓴꓸ ꓔꓴˍ ꓕꓽ ꓪꓴ-ꓢ ꓟꓸ ꓟꓲꓽˍ ꓟꓲ ꓠ ꓠꓹ꓾ ꓝꓲ ꓓꓴ ꓐꓴ ꓟꓸ ꓟꓲꓽˍ ꓟꓲ ꓠ ꓠꓹ꓾ ꓬꓲ ꓔꓯˍ ꓟꓲ ꓫꓱꓸ ꓖꓶ ꓪꓽ ꓘꓴ ꓙ ꓡꓯꓽ ꓘꓳ꓾ ꓕꓲ ꓠꓲꓹ ꓕꓲ ꓪꓺꓼ ꓜꓲ ꓡꓯꓽ ꓘꓳ꓿ ꓬꓲ ꓪꓽ ꓠꓬ ꓗꓳ ꓐꓳ ꓕ ꓐꓳ ꓔꓯꓹ ꓜꓲꓼ ꓡ ꓢꓲ ꓠꓲ ꓕꓲ ꓠꓲꓹ ꓕꓲ ꓪꓺꓼ ꓜꓽ ꓓꓴ ꓐꓱ ꓖꓶ ꓜꓽ ꓡꓯꓽ ꓘꓳ꓾ ꓔꓯꓹ ꓖꓶ ꓜꓽ ꓡꓯꓽ ꓘꓳ ꓥ ꓐꓯꓳ꓿ ꓖꓳ ꓟ ꓡꓰ ꓐꓰ ꓠꓬꓲꓸ ꓟꓲ ꓣꓳ ꓥ ꓟꓲ ꓕꓲ ꓧꓪꓹ ꓕꓲ ꓧꓪꓹ ꓓꓵꓽ ꓙˍ ꓕꓯ ꓮ ꓐꓶ ꓪꓴꓽ ꓧꓶ ꓠ ꓪꓴꓽ ꓧꓶ ꓮ ꓔꓳꓸ ꓮ ꓔꓳꓸ ꓞꓲ ꓫꓸ ꓕꓲ ꓫꓵꓽ ꓖꓬ ꓕꓲ ꓠꓬꓲ ꓤ ꓟ ꓔꓯ ꓟꓽ ꓜꓽ ꓜꓽ ꓖꓶ ꓚꓲꓸ ꓗꓹ ꓠꓬꓲ ꓡꓯ ꓟꓵ ꓕꓲ ꓠꓽ ꓟꓽ ꓙꓳ ꓔꓯ ꓜꓽ ꓟꓽ ꓛꓵ ꓡꓯ ꓐꓰ ꓓꓵꓽ ꓙꓽ ꓓꓴ ꓖꓶ ꓙꓳ꓿ ꓖꓳ ꓡꓱ ꓥ ꓟꓲ ꓮꓽ ꓠꓱ ꓗꓪ ꓟ ꓬꓲ ꓚꓰ ꓗꓪ ꓡꓽ ꓠꓬꓲ ꓢꓲ ꓝꓲ ꓓꓴ ꓐꓴ ꓦꓬꓼ ꓠꓬꓲ ꓗꓪ ꓡꓽ ꓠꓬꓲ ꓕꓯ ꓬꓲ ꓪꓽ ꓠꓬ ꓟꓸ ꓟꓲ ꓠ ꓠꓹ ꓝꓲ ꓓꓴ ꓐꓴ ꓐꓯ ꓘꓶꓽ ꓔꓯ ꓠ ꓠꓹ ꓟꓴꓽ ꓖꓪꓽ ꓖꓪ ꓫꓱꓸ ꓖꓶ ꓜꓽ ꓗꓹ ꓓꓳ ꓗꓹ ꓢꓲ ꓠꓲ ꓪꓴ-ꓢ ꓔꓯ ꓟꓬꓱ ꓓꓳꓽ ꓖꓶˍ ꓥ ꓐꓯꓳ꓿ ꓖꓳ ꓠꓬꓲ ꓜꓽˍ ꓟ ꓓꓳꓽˍ ꓟ ꓥ ꓟꓲ ꓮꓽ ꓠꓱ ꓗꓪ ꓟ ꓪꓴ-ꓢ ꓤ ꓠꓱ ꓐꓴˍ ꓟꓲ ꓝꓲ ꓓꓴ ꓐꓴ ꓦꓬꓼ ꓠꓬꓲ ꓗꓪ ꓖꓳ ꓡꓱ ꓬꓰ ꓗꓳꓸ ꓡꓳ ꓫꓬꓼ ꓐꓷ꓿ ꓠꓬꓲꓸ ꓟꓲ ꓣꓳ ꓥ ꓟꓲ ꓜꓽ ꓚ ꓪꓴꓽ ꓚ ꓟ ꓧꓪꓽ ꓗꓳ ꓓꓱꓽ ꓟꓲꓽ ꓗꓪˍ ꓟꓲ ꓮꓽ ꓘꓶꓹ ꓣꓱꓽ ꓠ ꓔꓳꓸ ꓫꓵꓽ ꓪꓴ-ꓢ ꓠꓲꓹ ꓡꓶꓽ ꓓꓽ ꓟ ꓕꓲ ꓟ ꓥ ꓐꓷ ꓐꓰ ꓢꓷ ꓪꓽ ꓓ꓿ ꓝꓲ ꓓꓴ 16 ꓕꓱ 15 ꓝꓲꓸ ꓗꓪ ꓡꓳꓸ ꓠꓬ ꓕꓯ ꓶꓻ ꓡꓯꓼ ꓬꓰ ꓟ ꓓꓽ ꓟ ꓡꓱ-ꓔꓲ-ꓬ ꓐꓯˍ ꓟ ꓦ ꓡꓱ ꓡ ꓕꓽ ꓟꓸ ꓒ ꓒꓳ-ꓡꓳ ꓐꓴ ꓠꓴ ꓪꓽ ꓥ ꓔꓯ ꓪꓴ-ꓢ ꓤ ꓠꓱ ꓕꓲ ꓣꓳ ꓢꓪꓸ ꓥꓳ ꓐꓯ ꓥꓳ ꓐꓯ ꓠꓬ ꓮ ꓗꓪ ꓡꓰ ꓕꓽ ꓙꓰ ꓥꓪ ꓦꓲ ꓗꓪ ꓔꓬ ꓡꓯ ꓐꓯꓳ꓿ ꓒꓲ-ꓡꓲ-ꓒꓲ ꓗꓪ ꓠꓬ ꓡꓱ-ꓔꓲ-ꓬ ꓦꓲ ꓗꓪ ꓔꓬ ꓢꓲ ꓠꓲ ꓟꓴꓽ ꓡꓳ ꓓꓳ ꓖꓰ ꓟꓸ ꓟꓲ ꓚ ꓖꓰ ꓗꓷ ꓛꓲ ꓓꓰ ꓗꓪ ꓡꓳ ꓙꓽ ꓓꓰ ꓗꓪ ꓦ ꓐ ꓡꓽ ꓡ ꓮ ꓡꓲ ꓠꓲ ꓡꓱ-ꓔꓲ-ꓬ ꓞꓳ ꓐꓳ ꓥ ꓟ ꓑꓶꓸ ꓓꓴ ꓶꓻ ꓡꓯꓼ ꓬꓰ ꓟ ꓥ ꓟ ꓑꓶꓸ ꓓꓴ ꓣꓱꓽ ꓙ ꓟꓴ ꓙ ꓢꓴ ꓖꓶ ꓙꓳ ꓧꓪꓽ ꓠꓲꓹ ꓔꓲ ꓥ ꓓꓴ ꓥ꓿ ꓜꓽ ꓚ ꓖꓳ ꓑ ꓑ ꓗꓳ ꓖꓳ ꓐꓴ ꓞꓶꓽ ꓞꓲꓼ ꓟꓶ ꓛꓲ ꓞꓲꓼ ꓮꓸ ꓫꓵ ꓮꓸ ꓫꓵ ꓪꓴꓸ ꓡꓰ ꓒꓳ-ꓡꓳ ꓐꓴ ꓠꓬ ꓶꓼ ꓓꓳ ꓫꓱꓹ ꓓꓳ ꓟꓲꓽ ꓗꓪ ꓢꓯꓼ ꓕꓵꓼ ꓧꓪꓽ ꓗꓴꓸ ꓓꓵ ꓕꓲ ꓛꓱꓽ ꓗꓪ ꓠꓽ ꓠꓲ ꓡꓱ-ꓔꓲ-ꓬ ꓕꓲ ꓦꓲ ꓢꓴ ꓡꓰ ꓮꓽ ꓟꓬꓹ ꓛꓲ ꓮ ꓠꓬ ꓟꓶ ꓛꓲ ꓔꓬ ꓝꓲˍ ꓟ ꓣꓳ ꓟꓽ ꓢꓷ꓿ ꓖꓳ ꓡꓱ ꓦꓵꓻ ꓙ ꓥ꓿ ꓒꓳ-ꓡꓳ ꓥ ꓟꓲ ꓖꓳ ꓟ ꓔꓯ ꓘꓳ ꓣꓴ ꓢꓲ ꓠꓲ ꓒꓳ-ꓡꓳ ꓐꓯˍ ꓟ ꓕꓲ ꓕꓲ ꓟ ꓕꓲ ꓕꓲ ꓟ ꓟ ꓠꓽ ꓠꓲ ꓮ ꓕꓯ ꓟꓶ ꓕꓯ ꓖꓼ ꓚꓪ ꓢꓴ ꓟ ꓡꓴꓽ ꓘꓹ ꓳꓸ ꓟ ꓠꓬ ꓕꓲ ꓠꓬꓲ ꓕꓲ ꓠꓬꓲ ꓕꓳ ꓶ ꓐꓳ ꓚꓲꓸ ꓒ ꓟ ꓥ ꓪ꓿ ꓖꓳ ꓡꓱ ꓥ ꓟꓲ ꓔꓯ ꓛꓳ ꓔꓬ ꓢꓴ ꓐꓯ ꓡꓰ ꓐꓯ ꓖꓴ ꓟꓽ ꓓ ꓤ ꓖꓴ ꓡꓯꓸ ꓤ ꓐꓴ ꓕꓱ ꓡꓱ ꓮꓽ ꓘꓶꓸ ꓖꓼ ꓢꓲ ꓠꓲ ꓪꓴꓸ ꓡꓰ ꓶꓼ ꓓꓳ ꓫꓱꓹ ꓓꓳ ꓟꓲꓽ ꓬꓲꓻ ꓔꓬ ꓓꓴ ꓟ ꓥꓳ꓿ ꓖꓳ ꓡꓱ ꓫꓵꓽ ꓗꓪ ꓪꓴꓸ ꓡꓰ ꓠꓬꓲꓸ ꓟꓲ ꓣꓳ ꓥ ꓟꓲ ꓟꓸ ꓟꓲ ꓕꓱ ꓡꓱ ꓠ ꓠꓹ ꓦ ꓑ ꓓꓳ ꓬꓰ ꓐꓯ ꓙꓳ ꓜꓽ ꓜꓽ ꓕꓲ ꓖꓼ ꓕꓱ ꓡꓱ ꓔ ꓟ ꓠꓽ ꓠꓲ ꓮꓽ ꓠꓱ ꓢꓴ ꓖꓶ ꓪꓴꓸ ꓡꓰ ꓔꓲ ꓧꓪꓽ ꓖꓳ ꓓꓱ ꓗꓪ ꓣꓱꓽ ꓙ ꓢꓴ ꓖꓶ ꓙꓳ ꓚꓰꓼ ꓐꓷ꓿ ꓮ ꓟꓶ ꓥ ꓟꓲ ꓣꓳ ꓥ ꓟꓲ ꓕꓱ ꓡꓱ ꓜꓽ ꓓꓴ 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 ꓟꓲꓽ ꓟꓯꓹ ꓟ ꓕꓱ ꓟ ꓥ ꓟꓲ ꓮꓽ ꓠꓱ ꓢꓴ ꓡꓰ ꓪꓴ-ꓢ ꓠꓲꓹ ꓡꓶꓽ ꓥꓳ꓿ ꓠꓬꓲꓸ ꓟꓲ ꓣꓳ ꓡꓰ ꓠꓲ ꓕꓲ ꓣꓳ ꓛꓳꓽ ꓕꓱ ꓕꓲ ꓪꓽ ꓙꓳ ꓦꓲ ꓟꓶ ꓟꓶ ꓡ ꓬꓲ ꓕꓽ ꓪꓴꓸ ꓡꓰ ꓠꓲꓹ ꓟ ꓠꓯꓸꓼ ꓗꓪ ꓮ ꓔꓯ ꓗꓹ ꓛꓲ ꓓꓴ ꓟꓽ ꓙꓳ꓿ ꓪꓴꓸ ꓡꓰ ꓗꓹ ꓛꓲ ꓛꓬ ꓡ ꓬꓲ ꓪ ꓠꓹ ꓟ ꓐꓰ ꓕꓲ ꓠꓲꓹ ꓕꓲ ꓪꓺꓼ ꓧꓳꓹ ꓡꓯꓽ ꓧꓳ ꓠꓹ ꓟ ꓜꓽ ꓓꓴ ꓓꓳꓻ ꓓꓴ ꓕꓱ ꓟ ꓥ ꓟꓲ ꓮꓽ ꓠꓱ ꓖꓶ ꓬꓰ ꓐꓷ ꓥ꓾ ꓠꓬꓲꓸ ꓟꓲ ꓖꓶ ꓬꓰ ꓠ ꓔꓳꓸ ꓫꓵꓽ ꓥ ꓐꓷ ꓐꓰ ꓢꓷ ꓪ ꓓꓻ ꓡꓳ꓿ ꓮꓽ ꓠꓱ ꓗꓪ ꓟ ꓡ ꓞꓳ ꓐꓴ ꓥ ꓟꓲ ꓬꓲ ꓖꓳ ꓡꓱ ꓪꓴ-ꓢ ꓐꓯ ꓘꓶ ꓠ ꓠꓹ ꓔꓬ ꓢꓴ ꓟ ꓬꓲ ꓫꓳꓹ ꓫꓳ ꓠ ꓠꓹ ꓔꓬ ꓖꓪ ꓜꓽ ꓚ ꓪꓴꓽ ꓚ ꓢꓴ ꓟ ꓪꓴꓸ ꓡꓰ ꓙꓳ ꓢꓲ ꓠꓲ ꓟ ꓕꓻ ꓔꓯ ꓠꓲꓹ ꓟ ꓦꓶ ꓡ ꓓꓴ ꓟ ꓥꓳ꓿ ꓗꓷ ꓕꓱ ꓟ ꓖꓶ ꓢꓲ ꓒꓽꓳ ꓠꓴ ꓥ ꓔꓯ ꓟꓽ ꓫꓱꓹ ꓤ ꓡ꓿ ꓥ ꓠꓬꓲ ꓟ ꓪ ꓠꓲ ꓬꓲ ꓟꓷꓽ ꓠꓷꓹ ꓠꓲ ꓜꓲꓼ ꓟꓽ ꓗꓴꓸ ꓧꓽ ꓧꓽ ꓐꓯ ꓠꓲ ꓓꓽ ꓠꓬꓹ ꓕꓲ ꓖꓼ ꓕꓱ ꓡꓱ ꓔꓬ ꓮꓽ ꓮꓽ ꓐꓯ ꓠꓲ ꓕꓱ ꓡꓱ ꓠ ꓠꓹ ꓫꓵ ꓥ ꓕꓲ ꓗꓪ ꓫꓵꓻ ꓡꓳ ꓡꓰ ꓞꓹ ꓚꓲꓸ ꓖꓽ ꓖꓽ ꓜꓽ ꓚ ꓓꓴ ꓟ ꓟꓽ ꓓꓻ ꓡꓰ ꓐꓯ ꓪꓴꓽ ꓟ ꓟꓸ ꓟꓲ ꓠ ꓠꓹ ꓢꓴ ꓟ ꓕꓲ ꓜꓴ ꓙꓳ ꓟꓽ ꓕ ꓦꓲ ꓗꓪ ꓖꓰ ꓥ ꓟꓲ ꓞꓳ ꓜꓴ ꓔꓯ ꓟꓸ ꓟꓲ ꓟ ꓔꓬ ꓟ ꓡꓲ ꓠꓽ ꓚ ꓡꓰ ꓟꓽ ꓚ ꓠ ꓠꓹ ꓠꓬ ꓙꓽ ꓬꓲ ꓙꓲ ꓟ ꓠꓽ ꓟ ꓖꓬ ꓪ꓿ ꓪꓴꓸ ꓡꓰ ꓖꓶ ꓠꓲ ꓬꓰ-ꓢꓴ ꓡꓰ ꓮ ꓡꓲ ꓐꓯ ꓖꓪ꓿ ꓪꓴꓸ ꓡꓰ ꓖꓶ ꓠꓲ ꓮꓽ ꓘꓶꓸ ꓔꓲ ꓣꓳ ꓚꓬ ꓟ ꓔꓲ ꓠꓲ ꓟ ꓡꓲ ꓔꓲ ꓟ ꓡꓲ ꓠ ꓠꓹ ꓔꓬ ꓟ ꓥꓳ ꓫꓬ ꓕꓽ ꓪꓴꓸ ꓢꓲꓽ ꓟ ꓕꓽ ꓘꓶꓻ ꓡꓶꓽ ꓢꓲ ꓟ ꓦ ꓑ ꓟꓸ ꓟꓲ ꓠ ꓠꓹ ꓓꓴ ꓤ ꓢꓲ ꓠꓲ ꓜꓻ ꓔꓯꓹ ꓦ ꓢꓲ ꓟ ꓬꓰ ꓝꓲ ꓠꓲ ꓡꓴ ꓗꓴꓸ ꓞꓲꓽ ꓢꓲ ꓟ ꓬꓰ ꓝꓲ ꓠꓲ ꓐꓯ ꓛꓶꓽ ꓠꓲ ꓪꓴꓸ ꓗꓪ ꓪꓴꓸ ꓡꓰ ꓗꓷ ꓓꓴ ꓟ ꓥꓳ꓿ ꓪꓴꓸ ꓠꓬꓲ ꓮꓽ ꓠꓱ ꓕꓽ ꓥ ꓟꓲ ꓟꓸ ꓟꓲ ꓕꓲ ꓐꓱ ꓠ ꓠꓹ ꓕꓲ ꓐꓱ ꓟ ꓠꓽ ꓜꓻ ꓫꓬꓹ ꓖꓶ ꓪꓴꓸ ꓡꓰ ꓧꓪꓽ ꓗꓳ ꓓꓱ ꓕꓲ ꓫꓵꓽ ꓗꓪ ꓕꓱ ꓡꓱ ꓬꓰ ꓚꓬ ꓐꓷ ꓡꓰ ꓧꓪꓽ ꓗꓳ ꓓꓱ ꓗꓪ ꓡ ꓞꓳ ꓥꓪꓽ ꓔꓴ ꓔꓯ ꓖꓶ ꓜꓽ ꓟ ꓡꓲ ꓔꓴ ꓔꓯ ꓖꓶ ꓜꓽ ꓟ ꓥ ꓟꓲ ꓕꓲ ꓠꓬꓲ ꓟꓸ ꓟꓲ ꓠ ꓠꓹ ꓠꓬ ꓦ ꓑ ꓐꓯ ꓜꓽ ꓟ ꓒ ꓐꓴ ꓒ ꓬꓲꓼ ꓜꓽ ꓜꓰꓻ ꓡꓰ ꓟ ꓞꓲ ꓠꓬꓲꓽ ꓠꓴ ꓘꓴꓽ ꓒꓬꓱꓼ ꓡ ꓗꓪ ꓛꓲ ꓟꓲ ꓟ ꓕꓱ ꓡꓱ ꓬꓰ ꓚꓬ ꓐꓷ ꓠꓬꓲ ꓦ ꓗꓪ ꓟꓲꓽ ꓤ ꓟ ꓦ ꓐꓯ ꓘꓶ ꓠ ꓠꓹ ꓟ ꓪꓴ-ꓢ ꓔꓯ ꓠ ꓠꓹ ꓟ ꓗꓪ ꓧꓪꓽ ꓗꓴꓸ ꓓꓵ ꓕꓲ ꓛꓱꓽ ꓗꓪ ꓟꓲꓽ ꓤ ꓟ ꓥ ꓟꓲ ꓜꓽ ꓓꓴ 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 ꓬꓰˍ ꓟ ꓥ ꓟꓲ ꓬꓲꓻ ꓒꓬꓸ ꓟ ꓕꓲ ꓫꓵꓽ ꓥ ꓐꓷ꓿ ꓢꓯꓼ ꓐꓽ ꓡꓰ ꓠ ꓟꓽ ꓔ ꓐꓷ ꓐꓯ ꓠꓴ ꓟ ꓔꓯ ꓟꓳꓸ ꓜꓽ ꓓꓴ ꓙꓽ ꓖꓶˍ ꓟ ꓔꓯ ꓟꓳꓸ ꓕꓱ ꓡꓱ ꓥ ꓪ꓿ ꓡꓲ ꓘꓶꓻ ꓕꓲ ꓘꓶ ꓢꓯꓼ ꓖꓶ ꓚꓱꓹ ꓡꓲ ꓚꓱꓹ ꓕꓲ ꓚꓱꓹ ꓠꓬ ꓪꓽ ꓘꓴ ꓦꓲ ꓗꓪ ꓡꓻˍ ꓟ꓾ ꓪꓽ ꓘꓴ ꓦꓲ ꓗꓪ ꓡꓻˍ ꓟ ꓠꓬ ꓕꓲ ꓗꓪ ꓡꓴꓽ ꓘꓹ ꓕꓳ ꓶ 4 ꓕꓱ 16 ꓝꓲ꓾ 4 ꓕꓱ 16 ꓝꓲ ꓗꓪ ꓬꓰ-ꓢꓴ ꓠꓬ ꓬꓲ ꓪꓴꓽ ꓡ ꓖꓴ ꓠ-ꓢ-ꓡꓱ ꓗꓪ ꓛꓲ ꓡ ꓢꓲ ꓬꓲ ꓬꓰ ꓚꓳ ꓡꓰˍ ꓟ ꓡꓰ ꓐꓰ ꓠꓽ ꓦꓬꓼ ꓠꓬꓲ ꓗꓪ ꓜꓲꓼ ꓦꓲ ꓗꓪ ꓓꓵꓽ ꓙꓰ ꓢꓲ ꓠꓬꓲ ꓢꓲꓽ ꓫꓬ ꓕꓳ ꓶ ꓵ ꓠꓹ ꓟ ꓦꓰꓼ ꓔꓴ ꓡ ꓡꓳ꓿ ꓬꓰ-ꓢꓴ ꓮꓸ ꓫꓵ ꓬꓰ ꓚꓳ ꓡꓰˍ ꓥ ꓐꓯ ꓕꓽ ꓠꓬ ꓠꓽ ꓦꓬꓼ ꓠꓬꓲ ꓗꓪ ꓜꓲꓼ ꓦꓲ ꓗꓪ ꓙꓰ ꓠꓹ ꓟ꓾ ꓪꓽ ꓘꓴ ꓦꓲ ꓗꓪ ꓙꓰ ꓠꓹ ꓟ꓾ ꓬꓴ-ꓔ ꓡ ꓞꓳ ꓐꓴ ꓮ ꓡꓲ ꓗꓪ ꓔꓬ ꓠꓬ ꓜꓲꓼ ꓦꓲ ꓖꓳ ꓗꓪ ꓔꓬ꓾ ꓜꓲꓼ ꓦꓲ ꓖꓳ ꓗꓪ ꓫꓬꓹ ꓔ꓿ ꓞꓳ ꓑ ꓤ 10 ꓣꓳ ꓛꓲ 18 ꓛꓲ ꓙꓳˍ ꓔ ꓑꓳꓸ ꓠꓬ ꓜꓲꓼ ꓦꓲ ꓓꓴ ꓟ ꓟꓽ ꓫꓬꓹ ꓟꓽ ꓓ꓿ ꓖꓳ ꓡꓱ ꓢꓲ ꓠꓲ ꓬꓴ-ꓔ ꓡ ꓞꓳ ꓐꓴ ꓠꓬ ꓠꓽ ꓦꓬꓼ ꓠꓬꓲ ꓛꓲ ꓡ ꓕꓯ ꓳꓸ ꓗꓪ ꓜꓲꓼ ꓢꓲ ꓠꓲ ꓙꓵꓽ ꓗ ꓵ ꓟꓸ ꓡꓯꓽ ꓘꓳ ꓢꓯꓼ ꓖꓶ ꓡꓯꓽ ꓘꓳ ꓪꓴ-ꓢ ꓔꓯ ꓟꓲ ꓓꓳꓽ ꓖꓶ ꓕꓱ ꓡꓱ ꓬꓲ ꓣꓳ ꓫꓵꓽ ꓥ ꓪ꓿ ꓠꓬꓲꓸ ꓟꓲ ꓣꓳ ꓪꓴ-ꓢ ꓤ ꓠꓱ ꓘꓴ ꓜꓲ ꓞꓳ ꓐꓴ ꓦ ꓡꓱ ꓢꓴ ꓒ ꓫꓬꓸ ꓥ ꓟꓲ ꓬꓲ ꓖꓳ ꓡꓱ ꓜꓲ ꓡꓯꓽ ꓘꓳˍ ꓟ ꓦꓲ ꓮ ꓡꓲ ꓕꓲ ꓟꓵꓽ ꓗꓪ ꓥ ꓟꓲ ꓪꓽ ꓘꓴ ꓦꓲ ꓙꓳˍ ꓓꓴ ꓟ ꓥꓳ꓿ ꓬꓰ-ꓢꓴ ꓥ ꓟꓲ ꓪꓽ ꓘꓴ ꓦꓲ ꓗꓪ ꓙꓰ ꓚꓬ ꓡꓰꓳ ꓙꓳ꓿ ꓬꓲ ꓮ ꓕꓯꓽ ꓟꓲ ꓬꓰ ꓚꓳ ꓡꓰˍ ꓟ ꓡꓰ ꓐꓰ ꓐꓯ ꓕꓯ ꓕꓲ ꓠꓽ ꓟꓽ ꓙꓳ ꓬꓰ-ꓢꓴ ꓥ ꓟꓲ ꓜꓲꓼ ꓦꓲ ꓗꓪ ꓕꓱ ꓡꓱ ꓙꓰˍ ꓟ ꓬꓲ ꓟꓸ ꓟꓲꓽ ꓥ ꓪ꓿ ꓠ-ꓢ-ꓡꓱ ꓗꓪ ꓛꓲ ꓡ ꓥ ꓟꓲ ꓠꓽ ꓦꓬꓼ ꓠꓬꓲ ꓗꓪ ꓙꓰ ꓢꓲ ꓠꓲ ꓙꓰ ꓪ꓿ ꓪꓴ-ꓢ ꓢꓲ ꓟꓸ ꓟꓲ ꓚ ꓟꓸ ꓖꓶ ꓕꓯ ꓠ-ꓢ-ꓡꓱ ꓢꓴ ꓬꓲ ꓔꓯ ꓟꓽ ꓘꓳ ꓣꓴˍ ꓓꓴ ꓟ ꓥ ꓪ ꓐꓰ ꓢꓷ ꓪ ꓓꓻˍ ꓡꓳ꓿ ꓝꓲ ꓓꓴ 3 ꓕꓱ 1 ꓝꓲꓸ 2 ꓝꓲꓸ ꓗꓪ ꓡꓳꓸ ꓠꓬ ꓕꓯ ꓒꓲ-ꓕꓱˍ ꓐꓰ ꓬꓳ-ꓦ ꓥ ꓟꓲ ꓟꓳꓼ ꓡꓳ ꓢ ꓙꓵꓹ ꓟ ꓪꓽ ꓘꓴ ꓜꓲ ꓓꓴ ꓙꓵꓹ ꓗꓪ ꓒꓲ-ꓕꓱ ꓬꓳ-ꓦ ꓢꓲꓽ ꓫꓬ ꓦꓲ ꓗꓪ ꓙꓰ ꓪ꓿ ꓙꓰ ꓕꓯ ꓦꓵꓻ ꓕꓯ ꓡꓰ ꓛꓲ ꓫꓳꓸ ꓢꓴ ꓕꓲ ꓣꓳ ꓡ ꓢꓲ ꓬꓲ ꓪꓽ ꓠꓬ ꓮꓸ ꓫꓵ ꓖꓶ ꓡ ꓥ ꓢꓷ ꓐꓰ ꓛꓲ ꓫꓳꓸ ꓡꓳꓸ ꓔꓬ ꓕꓯ ꓥꓪ ꓠꓴꓽ ꓠꓽ ꓮꓸ ꓫꓵ ꓖꓶ ꓓꓴ ꓟꓽ ꓙꓳ꓾ ꓒꓴˍ ꓐꓰ ꓫꓵ ꓖꓶ ꓓꓴ ꓟꓽ ꓙꓳ꓾ ꓥꓪ ꓠꓴꓽ ꓙꓳˍ ꓟ ꓠꓴ ꓔꓯ ꓖꓶˍ ꓥꓳ꓿ ꓠ-ꓢ-ꓡꓱ ꓢꓴ ꓬꓰ-ꓢꓴ ꓟꓲ ꓗꓪ ꓐꓰ ꓠꓴ ꓙ ꓖꓴ ꓫꓱꓽ ꓙꓰ ꓐꓯ ꓖꓶ ꓡꓺꓳ꓿ ꓳꓸ ꓟ ꓥ ꓟꓲ ꓒꓲ-ꓕꓱ ꓬ-ꓗꓴ-ꓐꓴ ꓥ ꓟꓲ ꓪꓽ ꓘꓴ ꓦꓲ ꓗꓪ ꓙꓰˍ ꓟ ꓪꓽ ꓘꓴ ꓦꓲ ꓗꓹ ꓘꓶꓽ ꓓꓴꓽ ꓗꓪ ꓳ ꓡꓰ ꓔꓳꓹ ꓜꓳꓽ ꓡꓰˍ ꓓꓴ ꓟ ꓥꓳ꓿ ꓮꓽ ꓠꓱ ꓢꓴˍ ꓟꓲ ꓜꓲꓼ ꓦꓲ ꓗꓪ ꓙꓰˍ꓿ ꓠꓬꓲꓸ ꓟꓲ ꓣꓳꓽ ꓜꓶꓻ ꓗꓪ ꓥ ꓟꓲ ꓝꓲ ꓓꓴ ꓕꓳ ꓶ 20 ཐོས 7 ཙི ꓗꓪ ꓠꓬ ꓮ ꓔꓯ ꓒꓳꓹ ꓡ ꓪ꓿ ꓙꓵꓽ ꓗ ꓗꓪ ꓠꓽ ꓠꓲ ꓠꓽ ꓦꓬꓼ ꓠꓬꓲ ꓗꓪ ꓠꓽ ꓬꓰˍ ꓥ꓿ ꓬꓰ-ꓢꓴ ꓦꓬꓼ ꓠꓬꓲ ꓗꓪ ꓛꓲ ꓥ ꓟꓲ ꓙꓵꓽ ꓗ ꓟ ꓕꓲ ꓡꓰ ꓑꓶꓸ ꓝꓳꓸ ꓟ ꓕꓱ ꓡꓱ ꓜꓱꓻ ꓡ꓿ ꓙꓵꓽ ꓗ ꓟ ꓠꓲ ꓕꓱ ꓗꓪ ꓢꓱ ꓡ ꓣꓱꓽ ꓛꓰ ꓟ ꓠꓲ ꓕꓱ ꓗꓪ ꓙꓳ ꓢ ꓡ ꓓꓴ ꓬꓰ ꓓꓴ ꓟ ꓑꓶꓸ ꓓꓴ ꓬꓲ ꓕꓱ ꓫꓵꓻ ꓗꓪ ꓠꓴ ꓙꓴꓽ ꓡꓰ ꓐꓰ ꓔ ꓠꓬꓲ ꓬꓰ-ꓢꓴ ꓥ ꓟꓲ ꓥ ꓠꓬ ꓠꓽ ꓦꓬꓼ ꓠꓬꓲ ꓗꓪ ꓪꓴꓸ ꓕꓽ ꓢꓲ ꓞꓳ ꓤ ꓟꓸ ꓜꓲꓼ ꓥꓳ ꓢꓯ ꓪꓴꓸ ꓡꓰ ꓪꓴꓸ ꓗꓪ ꓟꓲꓽ ꓬꓰ ꓐꓷ꓿ ꓖꓳ ꓟ ꓕꓯꓽ ꓢꓲ ꓗꓪ ꓗꓸ ꓠꓯꓸ ꓝꓲ ꓓꓴ ꓐꓴ ꓦꓬꓼ ꓠꓬꓲ ꓗꓪ ꓡꓳ ꓡ ꓕꓯ ꓠꓽ ꓦꓬꓼ ꓠꓬꓲ ꓕꓱ ꓟ ꓔꓯ ꓟꓽ ꓠꓽ ꓬꓰ꓿ ꓮ ꓡꓲꓳ ꓐꓯ ꓠꓬ ꓝꓲ ꓓꓴ 20 ꓕꓱ 7 ꓝꓲ ꓗꓪ ꓫꓵꓽ ꓠꓬꓲ ꓟ ꓬꓲ ꓪꓴꓸ ꓕꓲ ꓠꓬꓲ ꓗꓪ ꓫꓵꓽ ꓠꓬꓲ ꓟ ꓬꓲ ꓪꓴꓸ ꓕꓲ ꓠꓬꓲ ꓠꓬ ꓬꓰ-ꓢꓴ ꓡꓱꓼ ꓜꓴ ꓪ ꓚꓳ ꓢꓯꓸ ꓡ ꓟ ꓦꓬꓼ ꓠꓬꓲ ꓥ ꓡꓳ꓿ ꓫꓵꓽ ꓠꓬꓲ ꓟ ꓬꓲ ꓪꓴꓸ ꓕꓲ ꓠꓬꓲ ꓗꓪ ꓥꓪ ꓠꓴꓽ ꓠꓬ ꓑ ꓑ ꓦꓶꓹ ꓠꓽ ꓟ ꓑ ꓑ ꓐꓯˍ ꓟ ꓠꓬ ꓕꓱ ꓗꓪ ꓢꓲ ꓒꓽ ꓘꓶꓽ ꓫꓵꓽ ꓔꓯ ꓐꓯˍ ꓥꓳ꓿ ꓜꓲꓼ ꓡꓯꓽ ꓘꓳˍ ꓕꓯ ꓜꓽ ꓖꓴ ꓡꓯꓸ ꓤ ꓣꓳ ꓕꓲ ꓘꓴꓽ ꓞꓰꓻ ꓡꓰꓳ ꓐꓯꓳ ꓡꓯ ꓥ꓿ ꓪꓴꓸ ꓠꓲ ꓕꓶꓻ ꓡꓳ ꓬꓯꓼ ꓗꓪ ꓟ ꓬꓲꓼ ꓤ ꓠꓬꓲ ꓤ ꓐꓴ ꓠꓬ ꓫꓵꓽ ꓠꓬꓲ ꓟ ꓬꓲ ꓪꓴꓸ ꓕꓲ ꓠꓬꓲ ꓢꓲ ꓒꓽ ꓢꓯꓸ ꓡ ꓟ ꓦꓬꓼ ꓠꓬꓲ ꓕꓱ ꓟ ꓔꓯ ꓠꓽ ꓢꓲ ꓪꓴ-ꓢ ꓔꓯ ꓟꓲ ꓓꓳꓽ ꓖꓶ ꓬꓲ ꓐꓯ ꓘꓶꓽ ꓢꓳ ꓬꓲ ꓟꓸ ꓟꓲ ꓠ ꓠꓹ ꓬꓰ ꓓꓴ ꓟ ꓬꓲ ꓔꓯ ꓫꓱꓸ ꓖꓶ ꓓꓳꓹ ꓟꓴ ꓬꓰ ꓓꓴ ꓟ ꓠꓬ ꓪꓽ ꓘꓴ ꓦꓲ ꓗꓪ ꓪꓴꓸ ꓗꓪ ꓠꓬ ꓢ ꓝꓸ ꓦꓲ ꓪꓽ ꓘꓴ ꓦꓲ ꓠꓽ ꓡ ꓟꓽ ꓙꓳˍ ꓥ ꓟꓽ ꓢꓲ ꓢ ꓝꓸ ꓦꓲ ꓗꓪ ꓒꓳ-ꓡꓳ ꓐꓴ ꓗꓪ ꓟꓸ ꓟꓲ ꓚ ꓢꓲ ꓦꓬꓼ ꓔꓱꓹ ꓫꓵꓻ ꓗꓪ ꓛꓲ ꓚ ꓡ ꓕꓽ ꓜꓽ ꓖꓴ ꓡꓯꓸ ꓟ ꓞꓰꓻ ꓓꓴ ꓟ ꓥ ꓪ꓿ ꓖꓳ ꓟ ꓡꓰ ꓟꓽ ꓞꓲ ꓕꓲ ꓘꓳ ꓡꓱ ꓕꓴ ꓕꓳ ꓶ 16 ꓕꓱ 2 ꓝꓲ ꓠꓯꓸꓼ ꓗꓪ ꓙꓱ-ꓣꓴ-ꓢ-ꓡꓱ ꓗꓪ ꓦꓰꓼ ꓟꓶ ꓘꓳꓼ ꓓꓳ ꓡ ꓕꓽ ꓘꓳ ꓡꓱ ꓕꓴ ꓢꓴ ꓔꓯ ꓐꓯ ꓖꓶˍ ꓥ꓿ ꓫꓵꓽ ꓠꓬꓲ ꓟ ꓬꓲ ꓪꓴꓸ ꓕꓲ ꓠꓬꓲ ꓗꓪ ꓠꓴ ꓪꓽ ꓜꓲꓼ ꓡꓯꓽ ꓘꓳˍ ꓕꓯ ꓫꓵꓽ ꓠꓬꓲ ꓟ ꓬꓲ ꓪꓴꓸ ꓕꓲ ꓠꓬꓲ ꓗꓪ ꓠꓬ ꓮ ꓡꓲ ꓕꓲ ꓠꓽ ꓗꓪˍ ꓟꓲ ꓢꓲ ꓒꓽ ꓢꓯꓸ ꓬꓲꓼ ꓡ ꓟ ꓦꓬꓼ ꓠꓬꓲ ꓔꓯ ꓜꓲꓼ ꓡꓯꓽ ꓘꓳˍ ꓐꓷ꓿ ꓪꓴ-ꓢ ꓡꓰ ꓠꓴ ꓪꓽ ꓔꓯ ꓮ ꓡꓲ ꓶꓼ ꓛꓳ ꓡ ꓝꓲˍ ꓠꓬ ꓚꓬꓹ ꓠꓬꓲ ꓢꓲ ꓠꓲ ꓫꓸ ꓢꓴ ꓙꓱ-ꓣꓴ-ꓢ-ꓡꓱ ꓗꓪ ꓦꓰꓼ ꓟꓶ ꓦꓰꓼ ꓙꓬ ꓔꓳꓹ ꓜꓳꓽ ꓔꓬ ꓢꓴ ꓐꓱ ꓶ ꓠꓴ ꓪꓽ ꓥ ꓟꓲ ꓠꓴ ꓪꓽ ꓜꓲꓼ ꓡꓯꓽ ꓘꓳˍ ꓕꓯ ꓫꓵꓽ ꓠꓬꓲ ꓟ ꓬꓲ ꓪꓴꓸ ꓕꓲ ꓠꓬꓲ ꓗꓪ ꓒꓴ ꓟꓳꓻ ꓗꓪ ꓟꓲꓽ ꓙ ꓢꓴ ꓡꓰ ꓕꓱ ꓡꓱ ꓖꓼ ꓢꓲ ꓠꓲ ꓮꓽ ꓛꓲ ꓐꓰ ꓜꓲꓼ ꓔ꓿ ꓪꓴꓸ ꓕꓯ ꓥ ꓙꓱ-ꓣꓴ-ꓢ-ꓡꓱ ꓗꓪ ꓙꓰˍ ꓕꓯ ꓥ ꓠꓲ ꓔꓯꓹ ꓓꓴ ꓥ꓿ ꓠꓴ ꓪꓽ ꓟꓲꓽ ꓙ ꓟꓲꓽ ꓡꓳꓸ ꓢꓴ ꓖꓶ ꓠꓲ ꓕꓱ ꓡꓱ ꓐꓰ ꓥ ꓔꓯ ꓗꓯꓸ ꓠꓬꓲ ꓖꓲ ꓠꓲꓽ ꓫꓸ ꓠꓬ ꓛꓳ ꓢꓲ ꓙꓱ-ꓣꓴ-ꓢ-ꓡꓱ ꓗꓪ ꓫꓸ ꓢꓴ ꓔꓯ ꓬꓰ ꓙ ꓙꓰ ꓡꓯ ꓐꓰ ꓕꓱ ꓡꓱ ꓐꓯ ꓐꓷˍ꓿ ꓪꓴꓸ ꓠꓬ ꓠꓱ ꓗꓪ ꓟ ꓡ ꓞꓳ ꓐꓴ ꓠꓬ ꓫꓵꓽ ꓠꓬꓲ ꓟ ꓬꓲ ꓪꓴꓸ ꓕꓲ ꓠꓬꓲ ꓗꓪ ꓪꓴꓸ ꓡꓰ ꓜꓲꓼ ꓖꓬ ꓟ ꓠꓬꓲꓸ ꓟꓲ ꓣꓳ ꓥ ꓟꓲ ꓕꓲ ꓕꓲ ꓠꓬꓲ ꓟ ꓠꓬ ꓠꓽ ꓦꓬꓼ ꓠꓬꓲ ꓠꓬ ꓐꓯ ꓙꓲꓽ ꓟꓽ ꓙꓳ꓿ ꓮ ꓡꓲ ꓥ ꓟꓲ ꓠꓬꓲꓸ ꓟꓲ ꓢꓲ ꓒꓽ ꓢꓯꓸ ꓡ ꓟ ꓦꓬꓼ ꓠꓬꓲ ꓢꓲ ꓒꓽ ꓦꓬꓼ ꓠꓬꓲ ꓐꓰ ꓐꓯˍ ꓟ ꓥ ꓪ꓿ ꓥ ꓪ꓿ ꓖꓳ ꓡꓱ ꓥ ꓟ ꓑꓶꓸ ꓓꓴ ꓜꓲꓼˍ ꓟ ꓠꓬ ꓮꓽ ꓠꓱ ꓢꓴ ꓡꓰ ꓜꓲꓼ꓾ ꓠꓬꓲꓸ ꓟꓲ ꓡꓰ ꓜꓲꓼ꓾ ꓠꓬꓲꓸ ꓟꓲ ꓣꓳ ꓥ ꓟꓲ ꓕꓱ ꓡꓱ ꓜꓲꓼ ꓡꓯꓽ ꓘꓳ ꓕꓽ ꓢꓲ ꓠꓲ ꓟꓸ ꓟꓲ ꓡꓰ ꓑ ꓙꓽ ꓪ꓿ ꓠꓴ ꓮ ꓡꓲ ꓔ ꓟ ꓡꓰ ꓥꓪ ꓢꓷꓸ ꓡ꓿ ꓠꓴ ꓖꓳ ꓓꓱ ꓗꓪ ꓮ ꓡꓲ ꓢꓯꓼ ꓐꓽ ꓔꓬ ꓟ ꓥ ꓟꓲ ꓔꓳꓹ ꓟꓽ ꓓ ꓓ ꓔ ꓕꓽ ꓕꓱ ꓡꓱ ꓐꓯ ꓒꓴ ꓧꓳ ꓠ ꓔ ꓠꓯ ꓛꓳꓽ ꓒꓯꓹ ꓥ ꓖꓶ ꓕꓱ ꓡꓱ ꓠꓻ ꓔꓬ ꓥ꓿ ꓠꓴ ꓦꓰꓽ ꓟ ꓠꓬ ꓠꓻ ꓔꓬ ꓥ ꓟꓲ ꓠꓴ ꓑ ꓕꓬ ꓠꓯ ꓞꓲꓽ ꓟ ꓕꓲ ꓒꓵꓹ ꓟꓯꓼ ꓚꓪ ꓥ ꓟꓲ ꓥ ꓔꓯ ꓛꓳꓽ ꓒꓯꓹ ꓦꓰꓽ ꓟ ꓘꓶꓸ ꓠꓹ ꓐꓳ ꓟꓽ ꓐꓯ ꓖꓶ ꓔ ꓐꓳ ꓠꓯ ꓞꓲꓽ ꓠꓴ ꓔꓯ ꓟꓽ ꓖꓶ ꓡ꓿ ꓳꓸ ꓟ ꓡꓰ ꓐꓰ ꓣꓳ ꓦ ꓡꓱ ꓢꓴ ꓐꓴ ꓕꓱ ꓡꓱ ꓜꓲ ꓡꓯꓽ ꓘꓳˍ ꓟ ꓠꓬ ꓠꓴ ꓮ ꓡꓲ ꓟꓯꓻ ꓟꓽ ꓘꓴ ꓔꓬ ꓫꓵꓽ ꓶꓻ ꓡꓲꓽ ꓔꓳꓹ ꓜꓳꓽ ꓔꓬ ꓡ꓿ ꓪꓽ ꓘꓴ ꓙ ꓧꓳ ꓠꓹ ꓟ ꓐꓰ ꓮ ꓕꓱ ꓟ ꓟꓽ ꓓ ꓠ ꓔ ꓟ ꓔꓯ ꓔꓲ ꓔ ꓙ ꓧꓳ ꓠ ꓔ ꓒꓴ ꓤ ꓫꓵ ꓤ ꓗꓪ ꓙꓳ ꓐꓯˍ ꓟꓲ ꓕꓱ ꓡꓱ ꓜꓲ ꓡ ꓕꓽ ꓢꓲ ꓠꓲ ꓢꓷꓸ ꓡꓰ ꓢꓷꓸ ꓡꓯꓽ ꓘꓳ ꓟꓳꓻ ꓡꓰ ꓟꓳꓻ ꓡꓯꓽ ꓘꓳ ꓳꓸ ꓟ ꓓꓯꓽ ꓢꓲ ꓗꓪ ꓞꓳ ꓤ ꓬꓲꓻ ꓙ ꓡꓯꓽ ꓘꓳ ꓐ ꓡ ꓟ ꓕꓱ ꓟ ꓠꓽ ꓠꓴ ꓫꓱꓹ ꓥ ꓫꓱꓹ ꓢꓷꓸ ꓡꓰ ꓖꓴ ꓗꓸ ꓠꓯꓸ ꓠꓽ ꓪꓴꓸ ꓡꓰ ꓡꓯꓼ ꓡꓳ ꓡꓳ ꓫꓵꓽ ꓞꓳ ꓤ ꓖꓶ ꓙꓳˍ ꓚꓰꓼ ꓥ꓿ ꓟꓽ ꓟꓳꓻ ꓠꓬꓲˍ ꓟ ꓮ ꓡꓲ ꓥ ꓟꓽ ꓢꓷꓸ ꓒꓴ ꓟꓽ ꓢꓷꓸ ꓬꓲ ꓠꓯ ꓟꓽ ꓢꓷꓸ ꓖꓶ ꓗ ꓡ ꓘꓴ ꓥ꓿ ꓖꓳ ꓡꓱ ꓥ ꓟ ꓑꓶꓸ ꓓꓴ ꓜꓲꓼ ꓦꓲ ꓗꓪ ꓡ ꓕꓯ ꓠꓬ ꓪꓴ-ꓢ ꓔꓯ ꓡꓲ ꓫꓱꓸ ꓖꓶ ꓪ ꓬꓲ ꓟꓸ ꓟꓲ ꓡꓰ ꓠ ꓠꓹ ꓪ ꓙ ꓡꓯꓽ ꓘꓳˍ ꓟ ꓕꓲ ꓠꓲꓹ ꓕꓲ ꓪꓺꓼ ꓟ ꓪꓴ-ꓢ ꓤ ꓠꓱ ꓒꓬꓱꓼ ꓡ꓿ ꓖꓳ ꓠꓬꓲ ꓪꓽ ꓘꓴ ꓦꓲ ꓗꓪ ꓡ ꓟ ꓥ ꓟꓲ ꓡ ꓐ ꓡ ꓕ ꓑꓳꓸ ꓟꓽ ꓓꓳꓽ ꓬꓰ ꓡ ꓑꓳꓸ ꓠꓬ ꓠꓲ ꓟꓽ ꓠꓽ ꓠꓽ ꓔꓲ ꓪꓽ ꓘꓴ ꓦꓲ ꓗꓪ ꓜꓲꓼ ꓡ ꓕꓽ ꓢꓲˍ ꓡꓰ ꓙꓲ-ꓢꓴ ꓖꓳ ꓓꓱ ꓗꓪ ꓟ ꓡꓯꓼ ꓗꓸ ꓐꓴ ꓒꓬꓱꓼ ꓡ ꓥ꓿ ꓥ ꓪ ꓢꓯꓼ ꓖꓶ ꓚꓱꓹ ꓥꓪ ꓟ ꓕꓲ ꓟ ꓑꓮꓲ ꓗꓪ ꓙꓰˍ ꓟ ꓑꓮꓲ ꓗꓪ ꓙꓰˍ ꓟ ꓥ ꓟꓲ ꓬꓰ-ꓢꓴ ꓠꓬ 12 ꓘꓳꓼ ꓙꓳˍ ꓕꓯ ꓬꓲ ꓐꓹ ꓐ ꓟꓹ ꓟ ꓐꓴ ꓡꓰ ꓙꓱ-ꓣꓴ-ꓢ-ꓡꓱ ꓑꓮꓲ ꓗꓪ ꓧꓳꓽ ꓙꓰˍ ꓥ ꓐꓰ ꓡꓴꓽ ꓘꓹ 2 ꓕꓱ 42 ꓝꓲꓸ ꓗꓪ ꓐꓳ ꓔ ꓐꓷ꓿ ꓬꓰ-ꓢꓴ ꓙꓲˍ ꓟ ꓠꓬ ꓦꓲ ꓘꓳ ꓑꓮꓲ ꓦꓲ ꓘꓳ ꓑꓮꓲ ꓗꓪ ꓟꓬꓽ ꓠꓬꓲ ꓡꓳꓸ ꓟꓳꓻ ꓡ꓿ ꓬꓳ-ꓦ 7 ꓕꓱ 37 ꓝꓲꓸ ꓗꓪ ꓥ ꓟꓲ ꓙꓱ-ꓣꓴ-ꓢ-ꓡꓱ ꓗꓪ ꓦꓲ ꓘꓳ ꓑꓮꓲ ꓗꓪ ꓬꓰ-ꓢꓴ ꓙꓲˍ ꓐꓷ꓿ ꓬꓲ ꓠꓬꓲ ꓤ ꓬꓲ ꓠꓬꓲ ꓟ ꓪꓴꓻ ꓖꓶ ꓬꓲ ꓔꓯ ꓟꓽ ꓒꓵꓽ꓿ ꓕꓲ ꓮ ꓬꓲ ꓠꓴ ꓠꓴ ꓠꓬꓲ ꓔꓯ ꓤ ꓘꓹ ꓕꓽ ꓠꓴ ꓠꓬꓲ ꓔꓯ ꓐ ꓡ ꓕꓽ ꓖꓶ ꓙꓱ ꓑꓮꓲ ꓓꓽ ꓟ ꓬꓲ ꓪꓴꓸ ꓡꓯ ꓙꓱ-ꓣꓴ-ꓢ-ꓡꓱ ꓗꓪ ꓦꓲ ꓘꓳ ꓑꓮꓲ ꓓꓽ ꓟ ꓟꓵꓽ ꓕꓯ ꓘꓳ ꓕꓯ ꓞꓳ ꓤ ꓟ ꓜꓴ ꓡꓯ꓿ ꓪꓴꓸ ꓗꓪ ꓙꓰ ꓢꓲ ꓓꓵꓽ ꓙ ꓟꓶ ꓟꓶ ꓬꓰ ꓟꓽ ꓪꓴꓸ ꓕꓽ ꓠꓴ ꓠꓴ ꓟꓲ ꓓꓳꓽ ꓟ ꓙꓲ ꓙꓲ ꓙꓳ ꓡ ꓥꓳ ꓟ꓿ ꓪꓴꓸ ꓡꓰ ꓢꓲ ꓐꓯ ꓗꓹ ꓠꓬ ꓪꓴꓸ ꓕꓯ ꓬꓰ-ꓢꓴ ꓠꓲ ꓐꓯ ꓠꓬ ꓥ ꓙꓲ ꓟꓽ ꓛꓲ ꓡ ꓢꓲ ꓥ ꓟꓽ ꓙꓰ ꓢꓲ ꓠꓴ ꓪꓽ ꓟꓲ ꓕꓯ ꓙꓰ ꓐꓯ ꓕꓯ ꓬꓰ-ꓢꓴ ꓠꓬ ꓑꓮꓲ ꓔꓱꓹ ꓫꓵ ꓗꓪ ꓢꓲ ꓠꓲ ꓦꓲ ꓘꓳ ꓑꓮꓲ ꓗꓪ ꓙꓰ ꓪ ꓐꓯ ꓢ ꓠꓬꓲ ꓑꓮꓲ ꓬꓰ ꓓꓳ ꓗꓸ ꓠꓯꓸ ꓢꓲ ꓙꓰꓳ꓿ ꓮ ꓕꓯ ꓬꓰ-ꓢꓴ ꓟꓸ ꓟꓲ ꓚ ꓢꓲ ꓠꓲ ꓗꓷ ꓬꓲ ꓪꓽ ꓕꓲ ꓜꓴꓻ ꓟ ꓕꓱ ꓕꓲ ꓣꓳ ꓟ ꓔꓯ ꓣꓴꓽ ꓐꓯ ꓢꓴ ꓟ ꓕꓲ ꓣꓳ ꓟꓽ ꓥ ꓡ ꓐꓯ ꓮꓽ ꓘꓳ ꓗꓪ ꓛꓲ ꓪ ꓔꓯ ꓬꓰ-ꓢꓴ ꓠꓬ ꓬꓲ ꓟꓶ ꓕꓲ ꓠꓬꓲ ꓟ ꓗꓪ ꓛꓲ ꓡ ꓕꓯ ꓬꓲ ꓪꓽ ꓑꓮꓲ ꓬꓰ ꓟ ꓠꓬ ꓫꓵꓽ ꓠꓬꓲ ꓬꓲ ꓪꓽ ꓫꓵꓽ ꓥꓳ ꓫꓬ ꓠꓲ ꓮꓽ ꓟ ꓢꓯꓼ ꓟꓬ ꓢꓲꓽ ꓠꓬ ꓥꓪ ꓔꓬ ꓗꓪ ꓧꓪ ꓓꓳ ꓡꓯ ꓐꓰ ꓬꓳ-ꓦ 7 ꓕꓱ 37 ꓝꓲꓸ ꓗꓪ ꓢꓯꓼ ꓓꓽ ꓟ ꓡꓰ ꓘꓴꓻ ꓓꓴ ꓟ ꓦꓲ ꓘꓳ ꓑꓮꓲ ꓗꓪ ꓥ ꓪ꓿ ꓗꓸ ꓠꓯꓸ ꓥ ꓟꓲ ꓝꓲ ꓓꓴ 20 ꓕꓱ 16 ꓝꓲꓸ ꓗꓪ ꓥ ꓟꓲ ꓒꓳ-ꓡꓳ ꓟꓲ ꓟꓲ-ꓡꓲ-ꓔꓴ ꓗꓪ ꓐꓰ ꓚꓳ ꓑꓳ ꓬꓯꓼ ꓙꓬ ꓕꓯ ꓙꓱ-ꓣꓴ-ꓢ-ꓡꓱ ꓗꓪ ꓦꓲ ꓘꓳ ꓑꓮꓲ ꓗꓪ ꓖꓼ ꓟꓶ ꓡꓰ ꓠꓹ ꓟ ꓐꓱ ꓟ ꓬꓲ-ꓩꓴ-ꓢꓳ ꓗꓪ ꓟꓽ ꓚꓳ ꓣꓳ꓿ ꓪꓴꓸ ꓗꓪ ꓚꓳ ꓠꓬꓲ ꓟꓽ ꓟꓳ꓿ ꓬꓲ-ꓩꓴ-ꓢꓳ ꓢꓴ ꓣꓳ ꓟꓲꓽ ꓙ ꓟꓲꓽ ꓡꓳꓸ ꓢꓴ ꓣꓳ ꓟ ꓠꓲꓹ ꓞ ꓔꓶ ꓩꓴ ꓡꓯ ꓫꓸ ꓪ ꓟꓸ ꓔꓲ ꓠꓲ ꓐꓯ ꓢꓲ ꓠꓲ ꓪꓴꓸ ꓗꓪ ꓘꓴ ꓢꓲ ꓠꓲ ꓒꓳ-ꓡꓳ ꓠꓬ ꓚꓪ ꓑꓮꓲ ꓗꓪ ꓛꓲ ꓠꓹ ꓟ ꓐꓱ ꓕꓲ ꓡꓰ ꓢꓯꓼ ꓕꓵꓼ ꓐꓴ꓿ ꓑꓮꓲ ꓗꓪ ꓬꓰ ꓟ ꓥ ꓟꓲ ꓦ ꓡꓱ ꓢꓴ ꓐꓴ ꓕꓲ ꓠꓲꓹ ꓕꓲ ꓪꓺꓼ ꓙꓲ-ꓢꓴ ꓬꓲ ꓟꓯꓸ ꓡꓰ ꓟ ꓠꓬ ꓬꓲ ꓗꓳ ꓓꓱ ꓕꓲ ꓟ ꓪꓴꓸ ꓓꓵ ꓠꓬ ꓬꓰ-ꓢꓴ ꓥ ꓟ ꓕꓲ ꓡꓰ ꓐꓰ ꓜꓲ ꓡꓯꓽ ꓘꓳˍ ꓟ ꓧꓳꓹ ꓡꓯꓽ ꓘꓳˍ ꓟ ꓥ ꓟ ꓑꓶꓸ ꓓꓴ ꓬꓲ ꓙꓲꓽ ꓙꓳˍ ꓟ ꓥ ꓐꓷ꓾ ꓫꓱꓸ ꓖꓶ ꓙꓲꓽ ꓙꓳˍ ꓟ ꓥ ꓐꓷ꓾ ꓑꓮꓲ ꓗꓪ ꓪꓴ-ꓢ ꓔꓯ ꓟꓲ ꓓꓳꓽ ꓖꓶ ꓙꓲꓽ ꓙꓳˍ ꓟ ꓥ ꓐꓷ꓾ ꓮꓽ ꓠꓱ ꓢꓴˍ ꓟꓲ ꓕꓱ ꓡꓱ ꓥꓳ꓾ ꓠꓬꓲꓸ ꓟꓲˍ ꓟꓲ ꓕꓱ ꓡꓱ ꓥ ꓪ ꓐꓰ ꓢꓷ ꓪ ꓓꓻˍ ꓡꓳ꓿ ꓥ ꓪ ꓢꓯꓼ ꓖꓶ ꓚꓱꓹ ꓛꓳꓼ ꓟ ꓕꓲ ꓟ ꓟꓴꓽ ꓖꓪꓽ ꓖꓪ ꓫꓱꓸ ꓖꓶˍ ꓟ ꓟꓴꓽ ꓖꓪꓽ ꓖꓪ ꓫꓱꓸ ꓖꓶˍ ꓟ ꓔꓯ ꓟꓳꓸ ꓡꓳꓸ ꓠꓬ ꓕꓯ ꓬꓲ-ꓢ-ꓬ 43 ꓕꓱ 21 ꓝꓲꓸ ꓗꓪ ꓠꓬ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲꓸ ꓛꓬ ꓐꓱ ꓶ ꓚꓰꓼ ꓔ ꓟ ꓥ ꓡꓳ꓿ ꓫꓱꓸ ꓖꓶ ꓪꓴꓸ ꓓꓵ ꓕꓵꓼ ꓟꓬꓱ ꓓꓳꓽ ꓖꓶ ꓓꓳꓹ ꓟꓴ ꓐꓯˍ ꓟ ꓠꓬ ꓬꓲ ꓚꓰ ꓠꓬ ꓕꓲ ꓚꓰꓼ ꓥ ꓪ꓿ ꓓ-ꓪꓵ ꓟꓴꓽ ꓖꓪ 150 ꓕꓱ ꓟ ꓗꓪ ꓡꓳꓸ ꓠꓬꓲ ꓓꓴ ꓬꓰ ꓡꓯ꓿ 150 ꓕꓱ ꓟꓴꓽ ꓖꓪ 150 ꓬꓲ ꓪꓽ ꓠꓽ ꓬꓲ ꓚꓱꓹ ꓢꓲ ꓮ ꓙꓳ ꓮ ꓡꓲ ꓐꓯ ꓖꓶ ꓓꓻ ꓥꓳ꓾ ꓬꓲ ꓚꓱꓹ ꓐꓯ ꓖꓶ ꓐꓯ꓾ ꓬꓲ ꓕꓱ ꓐꓯ ꓖꓶ ꓐꓯ ꓓꓻ ꓥꓳ꓿ 153 ꓝꓲꓸ ꓗꓪ ꓐꓰ 6 ꓝꓲꓸ ꓗꓪ ꓛꓲ ꓵ ꓠꓲ ꓐꓽ ꓡ ꓢꓯꓼ ꓡꓰ ꓬꓲ ꓔꓯ ꓫꓱꓸ ꓖꓶ꓾ ꓛꓲ ꓐꓶ ꓓꓽ ꓟ ꓐꓰ ꓛꓲ ꓐꓶ ꓤ ꓡꓰ ꓬꓲ ꓔꓯ ꓓꓳꓹ ꓟꓴ꓾ ꓓꓽ ꓘꓴˍ ꓐꓰ ꓗꓪ ꓛꓲˍ ꓟ ꓡꓰ ꓬꓲ ꓔꓯ ꓫꓱꓸ ꓖꓶ꓾ ꓧꓶꓽ ꓧꓶˍ ꓐꓰ ꓙꓵꓽ ꓡꓵꓼ ꓡꓰ ꓬꓲ ꓔꓯ ꓓꓳꓹ ꓟꓴ꓾ ꓑꓬꓹ ꓑꓬꓹ ꓞꓳꓽ ꓟꓶ ꓢꓯꓼ ꓡꓰ ꓬꓲ ꓔꓯ ꓫꓱꓸ ꓖꓶ꓾ ꓑꓬꓹ ꓑꓬꓹ ꓞꓳꓽ ꓢꓯꓼ ꓡꓰ ꓬꓲ ꓔꓯ ꓓꓳꓹ ꓟꓴ꓾ ꓦ ꓓꓴ ꓢꓯꓼ ꓙꓳˍ ꓟ ꓥ ꓕ ꓑꓳꓸ ꓡꓰ ꓬꓲ ꓧꓳꓽ ꓧꓪꓽ ꓔꓯ ꓫꓱꓸ ꓖꓶ꓿ ꓦ-ꓡꓱ-ꓡꓴ-ꓬ꓿ ꓕꓱ ꓡꓱ ꓐꓯˍ ꓐꓷ꓿ ꓮꓽ ꓠꓱ ꓗꓪ ꓟ ꓪꓴ-ꓢ ꓓ-ꓪꓵ ꓫꓱꓸ ꓖꓶˍ ꓟ ꓗꓪ ꓡꓳꓸ ꓠꓬ ꓕꓯ ꓮꓽ ꓟꓬꓹ ꓫꓵꓽ ꓙꓳˍ꓿ ꓫꓱꓸ ꓖꓶˍ ꓟ ꓗꓪ ꓙꓱꓽ ꓡꓱꓽ ꓐꓽ ꓡ ꓛꓲ ꓐꓶ ꓛꓲ ꓐꓶ ꓟ ꓡꓰ ꓠꓬꓲꓽ ꓫꓵꓽ ꓓꓽ ꓘꓴ ꓟ ꓡꓰ ꓠꓬꓲꓽ ꓫꓵꓽ ꓧꓶꓽ ꓧꓶꓹ ꓧꓶꓽ ꓧꓶꓹ ꓐꓯ ꓟ ꓠꓽ ꓠꓲ ꓦꓲ ꓦꓯꓼ ꓙꓱꓽ ꓡꓱ ꓑꓬꓹ ꓑꓬꓹ ꓞꓳ ꓪꓴꓸ ꓕꓽ ꓢꓲ ꓠꓲ ꓗꓪ ꓛꓲˍ ꓟ ꓐꓹ ꓢꓲꓽ ꓪꓴꓸ ꓗꓪ ꓗꓪ ꓛꓲˍ ꓟ ꓠꓬ ꓛꓲ ꓡꓵ ꓡꓯꓼ ꓡꓵˍ ꓟ ꓐꓯˍ ꓟ ꓬꓲ ꓟꓸ ꓟꓲꓽ ꓥꓳ꓿ ꓪꓴꓸ ꓡꓲ ꓫꓵꓽ ꓗꓪ ꓚꓳ ꓪꓴ-ꓢ ꓔꓯ ꓫꓱꓸ ꓖꓶˍ ꓟ ꓮꓽ ꓠꓱˍ ꓟꓲ ꓕꓱ ꓡꓱ ꓬꓰˍ ꓐꓷ꓿ ꓠꓬꓲꓸ ꓟꓲ ꓣꓳꓽ ꓥ ꓟꓲ ꓢꓪꓸ ꓠꓬꓲ ꓢꓪꓸ ꓠꓬꓲ ꓢꓲ ꓠꓲ ꓪꓴ-ꓢ ꓔꓯ ꓫꓱꓸ ꓖꓶˍ ꓟ ꓡ ꓛꓲ ꓡꓵ ꓡꓯꓼ ꓡꓵ ꓢꓲ ꓖꓶ ꓫꓱꓸ ꓖꓶ ꓠ ꓔꓳꓸ ꓫꓬꓼ ꓐꓷ꓿ ꓮꓽ ꓠꓱ ꓢꓴ ꓖꓶ ꓮꓽ ꓘꓶꓹ ꓫꓱꓸ ꓖꓶˍ ꓐꓷ꓿ ꓮꓽ ꓠꓱ ꓡꓯꓼ ꓑꓲꓼ ꓛꓲ ꓑꓲꓼ ꓛꓲ ꓡꓵ ꓡꓯꓼ ꓡꓵ ꓔꓯ ꓐꓬꓱꓽ ꓬꓰ ꓪꓴꓸ ꓔꓴ ꓢꓴ ꓠꓽ ꓟꓲꓽ ꓡꓰ ꓯ ꓔꓲ ꓥ꓿ ꓮ ꓡꓲꓳ ꓐꓯ ꓠꓬ ꓟꓲꓽ ꓡꓰ ꓯ ꓠꓬ ꓬꓲ ꓡꓴꓽ ꓐꓰ ꓠꓲ ꓗꓳ ꓐꓽ ꓗꓪ ꓛꓲ ꓡ ꓕꓯ ꓑꓬꓹ ꓑꓬꓹ ꓞꓳꓽ ꓔꓯꓹ ꓡ ꓓꓽ ꓘꓴ ꓔꓯꓹ ꓡ ꓢꓲ ꓠꓲ ꓪꓴ-ꓢ ꓔꓯ ꓫꓱꓸ ꓖꓶˍ ꓐꓷ ꓐꓯˍ ꓟ ꓔꓯ ꓟꓳꓸ ꓡꓳꓸ ꓢꓷꓸ ꓡꓰˍ ꓥ꓿ ꓖꓳ ꓡꓱ ꓠꓬꓲ ꓠꓬꓲꓸ ꓟꓲ ꓣꓳꓽ ꓥ ꓟꓲ ꓪꓴꓸ ꓡꓰ ꓥ ꓟꓲ ꓫꓱꓸ ꓖꓶˍ ꓟ ꓗꓪ ꓡꓳꓸ ꓠꓬ ꓕꓯ ꓮꓸ ꓔꓯ ꓓꓵꓽ ꓙꓽ ꓟꓬꓽ ꓟꓬꓽ ꓡꓳꓸ ꓟꓽ ꓢ ꓢ ꓖꓪꓽ ꓓꓴ ꓟ ꓠꓽ ꓠꓲ ꓟꓽ ꓖꓪꓽ ꓟ ꓟꓽ ꓖꓪꓽ ꓕꓽ ꓢꓲ ꓪ ꓜꓲ ꓙꓲ ꓥ ꓐꓯ ꓓꓴ ꓟ ꓕꓱ ꓡꓱ ꓢꓯꓼ ꓖꓶ ꓠꓲꓹ ꓫꓵˍ꓿ ꓮ ꓡꓲ ꓥ ꓟꓲ ꓪꓴ-ꓢ ꓔꓯ ꓟꓲ ꓓꓳꓽ ꓖꓶ ꓔꓬ ꓫꓵꓽ ꓥꓪ ꓗꓪ ꓘꓹ ꓡ ꓪꓴ ꓗꓯꓼ ꓗꓪ ꓖꓪ ꓥꓳ ꓐꓯ ꓠꓬ ꓟꓽ ꓖꓪꓽ ꓖꓪꓽ ꓖꓪ ꓫꓱꓸ ꓖꓶ ꓬꓰ ꓖꓶˍ ꓥꓳ꓿ ꓖꓳ ꓡꓱ ꓥ ꓟꓲ ꓮ ꓟꓶ ꓣꓳ ꓕꓱ ꓗꓪ ꓪꓴ-ꓢ ꓟꓲꓽ ꓙꓬ ꓗꓪ ꓫꓱꓸ ꓖꓶˍ ꓕꓽ ꓠꓽ ꓠꓲ ꓐꓲ ꓐꓲ ꓜꓲꓼ ꓜꓲ ꓢꓴ ꓠꓲ ꓠꓬꓲ ꓠꓹ ꓖꓶ ꓓꓵꓽ ꓙꓽ ꓟꓬꓽ ꓓꓴ ꓟꓽ ꓙꓳ ꓕꓱ ꓡꓱ ꓗꓹ ꓛꓲ ꓛꓲˍ ꓐꓰ ꓠꓲ ꓕꓱ ꓡꓱ ꓖꓪꓽ ꓢꓲ ꓫꓱꓸ ꓖꓶˍ ꓕꓯ ꓳꓸ ꓟ ꓠꓽ ꓮꓽ ꓠꓱ ꓢꓴˍ ꓟꓲ ꓕꓱ ꓡꓱ ꓬꓰ ꓚꓰꓼ ꓐꓷ꓿ ꓠꓬꓲꓸ ꓟꓲ ꓥ ꓟꓲ ꓟꓴꓽ ꓖꓪꓽ ꓖꓪ ꓫꓱꓸ ꓖꓶˍ ꓟ ꓐꓰ ꓑꓬꓹ ꓑꓬꓹ ꓞꓳꓽˍ ꓐꓰ ꓟꓶ ꓫꓵꓽ ꓟꓶ ꓙꓵꓽ ꓮꓸ ꓫꓵ ꓣꓱꓽ ꓗꓴꓸ ꓠꓬ ꓖꓳ ꓫꓵꓽ ꓔꓯꓹ ꓡ ꓢꓲ ꓠꓲ ꓫꓱꓸ ꓖꓶ ꓠꓹ ꓟˍ ꓟꓲ ꓪꓴ-ꓢ ꓠꓲꓹ ꓡꓶꓽ ꓔꓲ ꓥ ꓐꓷ꓿ ꓫꓱꓸ ꓖꓶˍ ꓟ ꓗꓪˍ ꓟꓲ ꓢꓯꓼ ꓕꓽ ꓐꓽ ꓡꓰ꓿ ꓮ ꓡꓲꓳ ꓐꓯ ꓠꓬ ꓝꓲ ꓓꓴ 16 ꓕꓱ 25 ꓝꓲꓸ ꓗꓪ ꓬꓲ ꓜꓴꓽ ꓗꓪ ꓫꓱꓸ ꓖꓶˍ ꓟˍ ꓟꓲ ꓙꓳ ꓢꓲ ꓡꓲ ꓤ ꓫꓵꓻ ꓡ ꓐꓰ ꓒꓳ-ꓡꓳ ꓠꓬ ꓐꓱ ꓓꓴꓽ ꓗꓪ ꓢꓲ ꓡꓲ ꓐꓰ ꓪꓴ-ꓢ ꓔꓯ ꓫꓱꓸ ꓖꓶ ꓔꓬ꓿ ꓐꓱ ꓓꓴꓽ ꓐꓱ ꓔꓬ ꓢꓴ ꓥ ꓟꓲ ꓕꓱ ꓡꓱ ꓠ ꓠꓹ ꓔꓬ ꓦꓬꓼ ꓔꓱꓹ ꓫꓵ ꓗꓪ ꓟꓵꓽ ꓓꓵ ꓡ ꓐꓱ ꓓꓴꓽ ꓗꓹ ꓘꓶꓽ ꓒꓴ ꓡ ꓮ ꓠꓽ ꓥ ꓕꓲ ꓫꓵꓽ ꓗꓪ ꓐꓱ ꓡ ꓚꓰꓼ ꓐꓯ ꓥ ꓟꓶ ꓡꓰ ꓓꓵꓽ ꓙ ꓐꓯ ꓠꓴ ꓟꓯꓸ ꓟꓸ ꓖꓪ ꓠꓲ ꓕꓱ ꓟ ꓪꓴ-ꓢ ꓣꓳ ꓔꓯ ꓬꓲ ꓙꓳ ꓣꓳ ꓬꓲ ꓫꓵꓻ ꓡꓳ ꓠꓲꓹ ꓞ ꓛꓲ ꓠꓲ ꓟ ꓠꓲꓹ ꓞ ꓓꓵ ꓔꓶ ꓒꓳ-ꓡꓳ ꓠꓯ ꓐꓯ ꓓꓴ ꓟ ꓔꓯ ꓖꓪ ꓪꓴ ꓢꓲ ꓠꓲ ꓛꓽ ꓐꓲ ꓗꓴ ꓕꓴ ꓔꓶ ꓠ ꓔ ꓟ ꓥ ꓖ ꓖꓯ ꓞꓳ ꓦ ꓡ ꓥꓳ ꓔꓯ ꓖ ꓡ ꓕ ꓐꓯ ꓓꓴ ꓟ ꓛꓲ ꓒꓯꓹ ꓡꓰ ꓕꓯ ꓮ ꓗꓪ ꓡꓰ ꓡꓯꓼ ꓒꓯꓹ ꓡꓰ ꓡꓵ ꓟ ꓠ ꓠꓹ ꓕꓯ ꓟ ꓔꓯ ꓢ ꓳ ꓡꓰ ꓙꓳ ꓠꓯꓸ ꓠꓯꓸ ꓕꓲ ꓕꓱ ꓗꓪ ꓐꓱ ꓦ ꓡ ꓕꓽ ꓖ ꓟꓴꓽ ꓖꓪ ꓖꓪ ꓕꓽ ꓖ ꓟꓵꓽ ꓟ ꓓꓵ ꓡ ꓕꓽ ꓖ ꓕꓲ ꓟ ꓞꓰꓻ ꓕꓲ ꓟ ꓞꓰꓻ ꓖꓴ ꓡ ꓕꓽ ꓖ ꓕꓲ ꓟ ꓥꓳ ꓡꓰ ꓪꓴ-ꓢ ꓣꓳ ꓔꓯ ꓬꓲꓻ ꓙꓳ ꓫꓵꓽ ꓥꓳ ꓡꓰ ꓛꓬ ꓐꓲ ꓘꓴ ꓕꓴ ꓠꓬ ꓙꓱ-ꓣꓴ-ꓢ-ꓡꓱ ꓗꓪ ꓔꓷꓹ ꓡꓯꓽ ꓠꓽ ꓔꓳ ꓫꓵꓽ ꓥꓳ꓿ ꓖꓳ ꓡꓱ ꓥ ꓟꓲ ꓒꓳ-ꓡꓳˍ ꓐꓰ ꓫꓵꓻ-ꓡ ꓠꓽ ꓪꓴꓸ ꓡꓰ ꓟꓽ ꓬꓰˍ ꓟ ꓚꓬ ꓡꓲ ꓟꓽ ꓚ ꓬꓲ ꓐꓽ ꓤ ꓗꓪ ꓦꓰꓼ ꓠꓬ ꓢꓲ ꓠꓲ ꓡꓲ ꓠꓬꓲ ꓠꓹ ꓗ ꓠꓬ ꓕꓽ ꓐꓱ ꓓꓴꓽ ꓙꓵꓽ ꓢꓴ ꓟ ꓠꓽ ꓮ ꓕꓽ ꓛꓱꓽ ꓟ ꓚꓵꓽ ꓓꓳ ꓢꓲ ꓠꓲ ꓕꓱ ꓡꓱ ꓗꓸ ꓠꓹ ꓟ ꓐꓱ ꓩꓴ ꓙꓳ ꓐꓯ ꓟ ꓦꓯ ꓮ ꓬꓲ ꓐꓴ ꓠꓴ ꓮꓸ ꓫꓵ ꓬꓰ ꓥ ꓥꓪ ꓠꓴ ꓗꓪ ꓠꓲꓹ ꓟꓽ ꓘꓰꓻ ꓬꓰ ꓟ ꓔꓯ ꓗꓪ ꓠꓬꓲ ꓟ ꓡꓯꓸ ꓟ ꓡꓯꓸ ꓟ ꓐꓯ ꓓꓴ ꓮ ꓠꓯ ꓒꓳ-ꓡꓳˍ ꓐꓰ ꓫꓵꓻ-ꓡ ꓐꓴ ꓣꓳ ꓓꓵꓽ ꓙꓽ ꓪ ꓡꓰ ꓠꓽ ꓟꓽ ꓓꓵꓽ ꓙꓽ ꓐꓴ ꓟꓽ ꓢꓲ ꓒꓽ ꓐꓱ ꓠꓽ ꓙꓲꓽ ꓡꓰ ꓟꓽ ꓔ ꓪꓴꓸ ꓞꓱꓻ ꓕꓲ ꓚ ꓢꓴꓽ ꓡꓰ ꓟꓽ ꓔ ꓪꓴꓸ ꓫꓵꓽ ꓠꓲꓹ ꓪꓴꓽ ꓪ ꓐꓰ ꓔꓬ ꓕꓽ ꓪꓴꓸ ꓔꓱꓹ ꓐꓱ ꓓꓴꓽ ꓙꓵꓽ ꓢꓴ ꓕꓲ ꓦꓲ ꓟ ꓢ ꓘꓪ ꓢ ꓟꓲ ꓗꓳꓸ ꓓꓵ ꓔꓲ ꓠꓲ ꓦ ꓡꓱ ꓢꓴ ꓒꓬꓱꓼ ꓡ ꓘꓰꓹ ꓚꓰꓼ ꓐꓯ ꓠꓽ ꓦ ꓑ ꓠꓴ ꓔꓯ ꓟꓯꓼ ꓒ ꓠꓲꓹ ꓠꓲꓹ ꓖꓼ ꓧꓪ ꓡ ꓢꓲ ꓥ꓿ ꓪꓴꓸ ꓡꓰ ꓥ ꓟꓲ ꓪꓴꓸ ꓡꓰ ꓟꓽ ꓬꓰ ꓐꓴ ꓪꓴꓸ ꓡꓰ ꓔ ꓟ ꓑꓶꓸ ꓓꓴ ꓫꓱꓸ ꓖꓶˍ ꓟ ꓠꓽ ꓟꓵꓽ ꓖꓶ ꓓꓵ ꓓꓵ ꓬꓲ-ꓢ-ꓬ 6 ꓕꓱ ꓗꓪ 1 ꓝꓲꓸ 3 ꓝꓲꓸ ꓗꓪ ꓐꓯ ꓓꓽ ꓢꓷ ꓡ ꓩꓴ ꓐꓴ ꓫꓱꓸ ꓖꓶˍ ꓕꓽ ꓗꓹ ꓘꓶꓽ ꓟꓸ ꓟꓳꓽ ꓟ ꓓꓶꓽ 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 ꓓꓵˍ ꓐꓱ ꓡꓳ ꓥ꓿ ꓟꓵꓽ ꓟ ꓡꓰ ꓓꓵ ꓗꓪ ꓛꓲ ꓫꓱꓸ ꓖꓶˍ ꓥ ꓐꓯ꓿ ꓪꓴꓸ ꓠꓬꓲ ꓫꓱꓸ ꓖꓶ ꓢꓯꓼ ꓕꓱ ꓟ ꓥ ꓟꓲ ꓟꓶ ꓫꓵꓽ ꓟꓶ ꓙꓵꓽ ꓢꓯꓼ ꓕꓱ ꓟ ꓥ ꓟꓲ ꓮꓽ ꓠꓱ ꓖꓶ ꓣꓱꓽ ꓚꓬ ꓐꓷ꓾ ꓠꓬꓲꓸ ꓟꓲ ꓖꓶ ꓣꓱꓽ ꓚꓬ ꓐꓷ ꓐꓰ ꓮ ꓡꓲ ꓠꓬꓲ ꓕꓲ ꓜꓶꓻ ꓗꓸ ꓠꓯꓸ ꓕꓲ ꓜꓶꓻ ꓡꓯꓽ ꓫꓵ ꓚꓵ ꓐꓶ ꓛꓲ ꓟꓽ ꓘꓴ ꓢꓴ ꓥ ꓟꓲ ꓞꓳ ꓡꓯꓸ ꓤ ꓐꓴ ꓠꓬ ꓚꓵ ꓐꓶ ꓛꓲ ꓢꓳ ꓠꓹ ꓟ ꓟꓲ ꓠꓲꓹ ꓡꓱ ꓠ ꓗꓹ ꓛꓲ ꓗꓴꓸ ꓢꓴ ꓣꓳ ꓟ ꓟꓳꓽ ꓡ ꓕꓽ ꓡꓰ ꓟ ꓛꓲ ꓐꓯ꓿ ꓮꓸ ꓫꓵ ꓠꓬꓲꓸ ꓟꓽ ꓘꓴ ꓢꓴ ꓗꓪ ꓡꓯꓽ ꓫꓵ ꓠꓬꓲꓸ ꓟꓸ ꓖꓶ ꓣꓳ ꓤ ꓣꓳ ꓠꓱ ꓔꓯ ꓥ ꓟꓲ ꓕꓲ ꓟ ꓗꓸ ꓠꓯꓸ ꓕꓲ ꓟ ꓪꓴꓸ ꓡꓰ ꓛꓱ ꓖꓰ ꓠꓹ ꓟ ꓐꓱ ꓟ ꓟꓲꓽ ꓟ ꓬꓰ ꓠ ꓔ ꓐꓷ꓿ ꓕꓱ ꓟ ꓠꓽ ꓪꓴ-ꓢ ꓟꓲ ꓓꓳꓽ ꓔꓬ ꓐꓷ ꓐꓯˍ ꓟ ꓔꓯ ꓟꓳꓸ ꓢꓯꓼ ꓖꓶˍ ꓥ꓿ ꓫꓵꓻ ꓗꓷ ꓕꓲ ꓘꓶ ꓢꓯꓼ ꓖꓶ ꓚꓱꓹ ꓫꓵꓽ ꓚꓱꓹ ꓕꓲ ꓚꓱꓹ ꓠꓬ ꓪꓴ-ꓢ ꓐꓯ ꓘꓶ ꓵˍ ꓟ ꓟꓴꓽ ꓖꓪ 1 ꓕꓱ 2 ꓝꓲꓹ ꓗꓪ ꓬꓲꓻ ꓧꓳꓽ ꓧꓪꓽ ꓙꓵꓽ ꓗ ꓔꓯ ꓟꓳꓼ ꓡꓳ ꓢ ꓘꓪ ꓓꓵꓽ ꓙꓽ ꓖꓪꓽ ꓠꓬꓲ ꓔꓬ ꓢꓴ ꓠꓬ ꓬꓲꓻ ꓙꓬ ꓘꓶꓽ ꓗꓪ ꓔꓶ ꓔ ꓟ ꓢꓲꓹ ꓜꓲˍ ꓡꓰ ꓐꓰ ꓬꓲ ꓒꓬꓽ ꓠꓲꓹ ꓛꓵ ꓛꓵ ꓬꓲ ꓓꓱꓽ ꓝꓲꓸ ꓗꓪ ꓓꓱꓽˍ ꓟ ꓢꓲꓹ ꓜꓲˍ ꓡꓰ ꓐꓰ ꓒꓬꓱꓼ ꓡ ꓥꓳ꓿ ꓬꓲꓻ ꓧꓳꓽ ꓧꓪꓽ ꓙꓵꓽ ꓗ ꓐꓯˍ ꓟ ꓠꓬ ꓪꓴ-ꓢ ꓕꓳ ꓶ ꓐꓯˍ ꓟ ꓬꓲ ꓟꓸ ꓟꓲꓽ ꓥ ꓡꓳ꓿ ꓪꓴ-ꓢ ꓢꓲꓽ ꓫꓬ ꓕꓳ ꓶ ꓕꓱ ꓟ ꓔꓯ ꓵˍ ꓟ ꓠꓽ ꓠꓲ ꓐꓴ ꓠꓲꓹ ꓐꓴ ꓠ ꓟꓽ ꓔ꓿ ꓮ ꓡꓲꓳ ꓐꓯ ꓠꓬ ꓪꓴ-ꓢ ꓬꓲ ꓤ ꓠꓱ ꓕꓯ ꓬꓲ ꓐꓯ ꓘꓶꓽ ꓔꓯ ꓠ ꓠꓹ ꓟ ꓠꓬꓲꓸ ꓟꓲ ꓮꓽ ꓐꓽ ꓠꓬ ꓡꓰ ꓐꓯ ꓥ ꓢꓲ ꓮ ꓟ ꓠꓬ ꓡꓰ ꓐꓯ ꓥ ꓢꓲ ꓤ ꓠꓱ ꓐꓴ ꓠꓬ ꓮꓽ ꓐꓽ ꓮ ꓟ ꓔꓯ ꓙꓳ ꓒꓵꓽ ꓢꓴ ꓠ ꓠꓹ ꓢꓴ ꓠꓽ ꓮꓽ ꓐꓽ ꓫꓵꓽ ꓬꓲ ꓐꓯ ꓮ ꓟ ꓫꓵꓽ ꓬꓲ ꓐꓯ ꓠꓬꓲꓸ ꓟꓬ ꓗꓪ ꓙꓰ ꓠ ꓔ ꓡ ꓕꓱ ꓡꓱ ꓐꓯꓳ꓿ ꓪꓴꓸ ꓟ ꓡꓰ ꓐꓰ ꓪꓴ-ꓢ ꓤ ꓠꓱ ꓕꓽ ꓪꓴ-ꓢ ꓐꓯ ꓘꓶ ꓟ ꓔꓯ ꓠ ꓠꓹ ꓠꓹ ꓟ ꓠꓸ ꓑꓳ ꓓꓽ ꓔ ꓟ ꓡꓰ ꓐꓰ ꓪꓴ-ꓢ ꓢꓲꓽ ꓫꓬ ꓕꓳ ꓶ ꓔꓯ ꓵ ꓠꓹ ꓟ ꓠꓬ ꓮꓽ ꓘꓶꓻ ꓣꓳ ꓚꓲ ꓥ꓿ ꓟꓴꓽ ꓖꓪ 119 ꓕꓱ 105 ꓝꓲꓸ ꓗꓪ ꓠꓬ ꓠꓴ ꓐꓯ ꓘꓶ ꓠꓬ ꓥꓪ ꓛꓲ ꓒꓯꓹ ꓐꓱ ꓶ ꓟꓬ ꓡꓴ ꓥ ꓢꓲ ꓥꓪ ꓙ ꓖꓴ ꓗꓪ ꓡꓯꓸ ꓖꓶ ꓔꓬ ꓟ ꓠꓬꓲ ꓟꓳꓻ ꓓꓴ ꓥ꓿ ꓪꓴ-ꓢ ꓦꓲ ꓗꓪ ꓡꓽ ꓛꓲ ꓠꓹ ꓟ꓾ ꓪꓴ-ꓢ ꓦꓲ ꓗꓪ ꓛꓲ ꓠꓹ ꓟ ꓠꓬ ꓪꓴ-ꓢ ꓐꓯ ꓘꓶ ꓕꓱ ꓟ ꓗꓪ ꓐꓰ ꓢꓲ ꓠꓲ ꓡꓯꓸ ꓩꓴ ꓡ ꓢꓴ ꓙ ꓖꓴ ꓫꓱꓽ ꓐ ꓡ꓿ ꓪꓴ-ꓢ ꓐꓯ ꓘꓶ ꓟꓽ ꓛꓲ ꓤ ꓟꓴꓽ ꓗꓪ ꓙꓲ ꓛꓲ ꓓ ꓛꓲ ꓕꓽ ꓫꓬꓹ꓿ ꓮ ꓡꓲ ꓥ ꓟꓲ ꓙ ꓖꓴ ꓓꓳꓽ ꓡꓰ ꓥꓳ꓿ ꓠꓲꓽ ꓟ ꓖꓯ ꓟꓶ ꓔꓬ ꓟ ꓡꓽ ꓢꓯꓸ ꓡꓰ ꓐꓰ ꓓꓰ ꓗꓪ ꓗꓽ ꓠꓬꓲ ꓗꓪ ꓗꓽ ꓬꓲ ꓪꓽ ꓕꓴ ꓟꓲ ꓘꓵ ꓚꓳꓸ ꓓꓴ ꓕꓱ ꓡꓱ ꓬꓰ ꓔꓬ ꓟ ꓑꓶꓸ ꓓꓴ ꓫꓵꓽ ꓠꓬꓲ ꓜꓻ ꓠꓬꓲ ꓓꓴ ꓔꓯ ꓧꓪꓸ ꓡꓰ ꓠꓹ ꓟ ꓐꓱ ꓠꓬ ꓪꓴ-ꓢ ꓐꓯ ꓘꓶ ꓠꓴ ꓠꓲꓹ ꓟ ꓠꓯꓸꓼ ꓗꓪ ꓓꓯꓹ ꓟ ꓗꓪ ꓐꓰ ꓢꓲ ꓡꓰ ꓧꓪꓸ ꓡꓰ ꓓ꓿ ꓖꓳ ꓠꓬꓲ ꓪꓴ-ꓢ ꓤ ꓠꓱ ꓕꓲ ꓣꓳ ꓚꓵ ꓚꓵ ꓥ ꓕꓯ ꓠꓽ ꓮ ꓡꓲ ꓥ ꓟꓲ ꓪꓴ-ꓢ ꓐꓯ ꓘꓶ ꓠꓯꓸꓼ ꓗꓪ ꓬꓲꓻ ꓙꓬ ꓬꓲꓻ ꓐꓱ ꓗꓪ ꓥꓪꓸ ꓔꓬ ꓢꓲ ꓢꓯꓸ ꓔꓬ ꓐ ꓡ ꓟ ꓡꓰ ꓐꓰ ꓪꓴ-ꓢ ꓐꓯ ꓘꓶ ꓬꓲ ꓘꓴꓽ ꓠꓯꓸꓼ ꓗꓪ ꓪꓴꓸ ꓓꓵ ꓖꓶ ꓪꓴ-ꓢ ꓐꓯ ꓘꓶ ꓛꓲ ꓒꓯꓹ ꓖꓶ ꓪꓴ-ꓢ ꓐꓯ ꓖꓼ ꓙꓵ ꓪꓴ-ꓢ ꓐꓯ ꓘꓶ ꓠꓯꓸꓼ ꓗꓪ ꓢꓯꓸ ꓔꓬ꓿ ꓪꓴ-ꓢ ꓐꓯ ꓘꓶ ꓠꓯꓸꓼ ꓗꓪ ꓢꓯꓸ ꓔꓬ ꓐꓯˍ ꓟ ꓠꓬ ꓪꓴ-ꓢ ꓐꓯ ꓘꓶ ꓠ ꓠꓹ ꓟꓶ ꓡ ꓕꓯ ꓣꓳ ꓫꓱꓽ ꓟ ꓡꓶꓸ ꓐꓯˍ ꓟ ꓬꓲ ꓟꓸ ꓟꓲꓽ ꓥꓳ꓿ ꓣꓳ ꓫꓱꓽ ꓡꓶꓸ ꓖꓰ ꓕꓯ ꓪꓴ-ꓢ ꓐꓯ ꓘꓶ ꓠꓯꓸꓼ ꓗꓪ ꓢꓯꓸ ꓔꓬ ꓟ ꓥꓳ꓿ ꓮ ꓠꓬ ꓠ ꓠꓹ ꓔ ꓥ ꓟꓲ ꓫꓱꓽ ꓡꓶꓸ ꓟꓽ ꓐ ꓡ ꓕꓽ ꓬꓲ ꓖꓴꓽ ꓛꓵꓽ ꓟꓲ ꓮ ꓡꓲ ꓟꓯꓻ ꓢꓴ ꓢꓲ ꓒꓽ ꓘꓴ ꓢꓴ ꓒꓬꓱꓼ ꓡ ꓥ꓿ ꓥ ꓪ ꓢꓯꓼ ꓖꓶ ꓚꓱꓹ ꓦꓲ ꓚꓱꓹ ꓕꓲ ꓚꓱꓹ ꓕꓲ ꓟ ꓬꓲ ꓟꓶꓽ ꓕꓲ ꓚꓱꓹ ꓟ ꓥ ꓪ꓿ ꓦꓲ ꓚꓱꓹ ꓕꓲ ꓚꓱꓹ ꓠꓯꓸꓼ ꓗꓪ ꓠꓬ ꓟꓴꓽ ꓗꓪ ꓒꓵꓽ ꓶ ꓑ ꓠꓹ ꓟ ꓡꓴꓽ ꓘꓹ 16 ꓕꓱ 9 ꓝꓲꓸ ꓠꓯꓸꓼ ꓗꓪ ꓞꓳ ꓐꓳ ꓦꓲ ꓗꓪ ꓐꓰ ꓖꓼ ꓩꓴ ꓠꓹ ꓟ ꓬꓲ ꓦꓬꓼ ꓠꓬꓲ ꓐꓳ ꓞꓰꓻ ꓖꓴ ꓮ ꓟꓶ 219 ꓠꓬꓲ ꓔꓯ ꓠꓬ ꓥ ꓦꓲ ꓗꓪ ꓐꓰ ꓓꓳ ꓬꓰ ꓠ ꓔ ꓪꓴꓸ ꓗꓪ ꓬꓲ ꓙꓵꓽ ꓟꓽ ꓛꓵꓽ ꓕꓽ ꓠꓴ ꓐ ꓛꓲ ꓕꓳ ꓟ ꓒꓴ ꓮ ꓠꓬ ꓓꓵꓽ ꓡ ꓟ ꓐꓰ ꓮ ꓡꓲ ꓕꓲ ꓗꓴꓷꓼ ꓗꓪ ꓶꓻ ꓡꓯꓼ ꓮ ꓠꓬ ꓐꓵˍ ꓟ ꓮꓽ ꓙꓵ ꓟ ꓠꓲ ꓠꓲꓹ ꓞ ꓠꓲꓹ ꓞ ꓐꓯ ꓡꓯꓼ ꓫꓸ ꓜꓲꓼ ꓢꓲ ꓠꓲ ꓔꓯꓹ ꓡꓰ ꓥ ꓔꓯ ꓡꓯꓽ ꓘꓪ ꓡꓯ ꓞꓳ ꓐꓳ ꓟ ꓠꓲ ꓕꓱ ꓡꓱ ꓐꓯ ꓡ ꓪ꓿ ꓞꓳ ꓐꓳ ꓦꓲ ꓙꓵꓽ ꓢꓴ ꓟ ꓠꓽ ꓠꓲ ꓕꓲ ꓠꓬꓲ ꓕꓲ ꓠꓬꓲ ꓐꓳ ꓗꓸ ꓔꓯꓹ ꓢꓲ ꓠꓲ ꓬꓲ ꓮꓯꓼ ꓤ ꓗꓷ ꓠꓲ ꓡꓴꓽ ꓔꓬ ꓟ ꓗꓪ ꓠꓲꓹ ꓟ ꓫꓸ ꓡꓰ ꓪ꓿ ꓮ ꓡ ꓥ ꓕꓲ ꓗꓪ ꓞꓳ ꓐꓳ ꓦꓬꓼ ꓚꓳ ꓖꓼ ꓩꓴ ꓡ ꓐꓯˍ ꓟꓶ ꓦ ꓔꓲ ꓔꓳꓹ ꓟꓽ ꓘꓴ ꓟꓶ ꓞꓹ ꓡꓰ ꓔꓳꓹ ꓟꓽ ꓘꓴ ꓜꓻ ꓓꓰꓽˍ ꓐꓰ ꓫꓸ ꓔꓳ ꓦ ꓟꓲ ꓬꓲꓼˍ ꓐꓰ ꓬꓲꓼ ꓟꓽ ꓘꓴ ꓮ ꓡꓲ ꓢꓲ ꓢꓯꓸ ꓔꓬ ꓢꓰꓽ ꓐꓯˍ ꓟ ꓡꓰ ꓐꓰ ꓞꓳ ꓐꓳ ꓦꓲ ꓗꓪ ꓟ ꓪꓴꓸ ꓡꓰ ꓓꓵꓽ ꓙꓽ ꓔꓬ ꓕꓽ ꓮ ꓚꓴꓽ ꓬꓲ ꓕꓲ ꓟ ꓓꓶꓽ ꓓꓳ ꓡ ꓪ꓿ ꓥ ꓢꓲ ꓒꓽ ꓔꓯ ꓠꓬ ꓐꓵˍ ꓡ ꓮꓽ ꓛꓬ ꓞꓷꓹ ꓕꓲ ꓦꓯꓻ ꓬꓲ ꓪꓴ ꓔꓯ ꓡꓯ ꓠꓴ ꓠꓴ ꓕꓳ ꓶ ꓟ ꓕꓲ ꓦꓯꓻ ꓕꓽ ꓐꓳ 50 ꓬꓲ ꓪꓴꓸ ꓙꓳ 50 ꓟ ꓠꓽ ꓦꓴ ꓪ꓿ ꓠꓴ ꓡꓰ ꓮ ꓠꓬ ꓐꓵˍ ꓫꓪ ꓧꓶꓽ ꓕꓲ ꓦꓯꓸ ꓙꓳ꓾ ꓕꓲ ꓦꓯꓸ ꓔ ꓙꓳ꓾ 80 ꓙꓳ꓿ ꓮ ꓔꓯ ꓔꓯ ꓮ ꓔꓯ ꓔꓯ ꓚꓳ ꓐꓳ ꓬꓲ ꓢꓲ ꓒꓽ ꓔꓯ ꓶꓻ ꓡꓯꓼ ꓐꓵˍ ꓠꓴ ꓟ ꓕꓱ ꓡꓱ ꓠꓽ ꓩꓴ ꓠꓽ ꓩꓴ ꓢꓲ ꓬꓲ ꓕꓳ ꓶ ꓟ ꓙꓲ ꓙꓲ ꓫꓬꓹ ꓔꓬ ꓙꓳ꓿ ꓕꓱ ꓡꓱ ꓫꓬꓹ ꓔꓬ ꓟ ꓜꓽ ꓟꓶ ꓠꓬꓲ ꓠꓯꓸꓼ ꓗꓪ ꓖꓪ ꓡꓳ ꓑ ꓒꓽ ꓟ ꓢꓷꓸ ꓐꓷ ꓢꓷꓸ ꓔ ꓠꓯ ꓮ ꓠ ꓥ ꓦꓲ ꓙꓵꓽ ꓢꓲ ꓓꓵ ꓟ ꓠꓽ ꓳ' ꓠꓷꓸ ꓟ ꓠꓯ ꓙꓲ ꓙꓲ ꓕꓯ ꓔꓳ ꓬꓰ ꓐꓷ ꓟ ꓕꓲ ꓗꓪ ꓙꓳ ꓓꓳ ꓶ ꓠꓲꓹ ꓔꓬ ꓘꓴ ꓟ ꓠꓽ ꓠꓲ ꓫꓬꓹ ꓗꓴ ꓔ ꓐꓷ ꓐꓯ ꓓꓴ ꓟ ꓪꓴꓸ ꓡꓰ ꓐꓯ ꓥ ꓙꓳ꓿ ꓳ' ꓟ ꓠꓬ ꓬꓰ-ꓢꓴ ꓡꓰ ꓞꓳ ꓤ ꓔꓯ ꓟꓸ ꓠꓽ ꓟ ꓔꓯ ꓥꓳꓽ ꓗꓪ ꓐꓰ ꓕꓲ ꓟꓸ ꓩꓴ ꓡ ꓪꓳ ꓫꓬ ꓐꓷ꓿ ꓕꓱ ꓡꓱ ꓟꓸ ꓩꓴ ꓡ ꓔꓯ ꓠꓴ ꓪꓽ ꓠꓬ ꓠꓬꓲ ꓟꓳꓻ ꓓꓴ ꓤ ꓠꓱ ꓥ ꓡꓰ ꓔꓳꓸ ꓟ ꓢꓲ ꓟꓽ ꓞꓲ ꓬꓲ ꓚꓱꓹ ꓫꓬꓹ ꓗꓴ ꓠ ꓔ ꓥ ꓐꓯ ꓓꓴ ꓟ ꓔꓯ ꓢꓴ ꓟꓸ ꓩꓴ ꓡ ꓪ꓿ ꓠꓬꓲꓸ ꓟꓲ ꓣꓳ ꓕꓲ ꓜꓴ ꓕꓱ ꓡꓱ ꓔꓬ ꓥꓳ꓿ ꓠꓴ ꓮ ꓕꓽ ꓟꓶ ꓕꓽ ꓕꓱ ꓡꓱ ꓔꓬ ꓚꓵ ꓫꓬꓹ ꓡ꓿ ꓮ ꓕꓽ ꓟꓶ ꓕꓽ ꓦꓰꓼ ꓤꓶ ꓕꓲ ꓗꓪ ꓪꓴꓸ ꓪ ꓟꓸ ꓟꓲ ꓚ ꓡ ꓚꓵ ꓫꓬꓹ ꓡ꓿ ꓚ ꓡ ꓟꓽ ꓠ ꓟ ꓮꓽ ꓟ ꓔꓯ ꓟꓲ ꓬꓲ ꓝꓲꓸ ꓬꓲ ꓙꓵꓻ ꓡꓰ ꓗꓽ ꓔ ꓟ ꓑꓶꓸ ꓓꓴ ꓪꓴ-ꓢ ꓡꓰ ꓬꓲ ꓚꓱꓹ ꓧꓶꓽ ꓔ ꓟ ꓗꓪ ꓑ ꓛꓲ ꓓꓽ ꓠꓴ ꓠꓹ ꓠꓬꓲ ꓤ ꓘꓹ ꓡꓰ ꓖꓳ ꓛꓱꓽ ꓖꓽ ꓟꓽ ꓓ ꓟ ꓪꓴꓸ ꓗꓪ ꓕꓴ ꓠꓽ ꓬꓲ ꓟ ꓕꓲ ꓥꓳ꓿ ꓕꓯ ꓡꓱ ꓔꓳ ꓫꓵꓽ ꓦꓬꓼ ꓠꓬꓲ ꓥ ꓟ ꓑꓶꓸ ꓓꓴ ꓣꓳ ꓠꓬ ꓟꓲ ꓠꓯ ꓧꓪꓽ ꓖꓳ ꓓꓱ ꓙꓳ ꓢꓴ ꓫꓵꓻ ꓠ ꓔ ꓟ ꓡ ꓞꓳ꓾ ꓟꓳꓽ ꓠ ꓔ ꓟ ꓡ ꓞꓳ꓾ ꓥ ꓠꓽ ꓟꓽ ꓟꓳꓽ ꓢꓲꓽ ꓐꓯ ꓢꓲ ꓢꓲ ꓝꓶꓸ ꓗꓹ ꓠꓬ ꓟꓵ ꓮ ꓡꓲ ꓝꓶꓸ ꓡꓰ ꓔꓳ꓿ ꓮ ꓡꓲ ꓪꓴꓸ ꓒꓴ ꓟ ꓬꓲ ꓕꓽ ꓒꓴ ꓡ ꓠ ꓔ ꓬꓲ ꓐꓯˍ ꓟꓵ ꓗꓽ ꓟꓽ ꓠ ꓕꓱ ꓟ ꓔꓯ ꓮ ꓡꓲ ꓗꓽ ꓟꓽ ꓠ꓿ ꓮ ꓬꓲ ꓥ ꓢꓯꓼ ꓟ ꓤ ꓖꓴ ꓡꓯꓸ 30 ꓘꓳꓼ ꓕꓽ ꓡꓰ ꓔꓲ ꓙꓳˍ ꓙꓲꓽ ꓶꓻ ꓟ ꓐꓯ ꓢꓲ ꓠꓴ ꓕꓳ ꓢꓲ ꓜꓲꓽ ꓟ ꓔꓯ ꓓꓯ ꓠꓬꓲ ꓮ ꓟꓶ ꓔꓲ ꓗꓪ ꓤ ꓖꓴ ꓡꓯꓸ ꓤ ꓟ ꓠꓬ ꓢꓲ ꓜꓲꓽ ꓙꓲꓽ ꓓꓯ ꓑꓶꓸ ꓔ ꓠꓴ ꓣꓳ 60 70 ꓘꓳꓼ ꓡꓳꓹ ꓤ ꓠꓴ ꓔꓯ ꓕꓲ ꓟꓶꓽ ꓖꓶ ꓠꓲ ꓠꓴ ꓓꓯ ꓠꓬ ꓐꓯ ꓖꓶ ꓠꓲ ꓠꓴ ꓓꓯ ꓟꓽ ꓘꓴ ꓗ ꓮ ꓡꓲ ꓒꓬꓱꓼ ꓡ ꓟꓽ ꓓ꓿ ꓬꓲ ꓝꓲ ꓟ ꓠꓲ ꓠꓲꓹ ꓩꓴ ꓡꓳꓹ ꓬꓰ ꓠꓲ ꓥ ꓕꓲ ꓡꓲ ꓕꓲ ꓡꓲ ꓕꓲ ꓡꓲ ꓗ ꓡ ꓕꓽ ꓪꓴꓸ ꓕꓽ ꓗꓪ ꓖꓰ ꓠ ꓔ ꓓꓳ ꓠ ꓔꓳ ꓟ ꓡꓱꓼ ꓜꓴ ꓖꓰ ꓠ ꓔ ꓥꓳ꓿ ꓥꓳ ꓡꓰ ꓔꓳ ꓫꓵꓽ ꓦꓬꓼ ꓠꓬꓲ ꓥ꓿ ꓪꓴꓸ ꓗꓪ ꓛꓲ ꓡ ꓕꓽ ꓠꓽ ꓠꓲ ꓟꓽ ꓙꓲ ꓫꓬꓹ ꓟ ꓒꓴ ꓤ ꓫꓵ ꓤ ꓡꓰ ꓗꓪ ꓛꓳꓽ ꓑ ꓐꓯˍ ꓟ ꓠꓽ ꓠꓲ ꓙꓲˍ ꓟ ꓟꓲꓽ ꓬꓰˍ ꓟ ꓪꓴ-ꓢ ꓠꓲꓹ ꓒꓴ ꓡꓰ ꓝꓲˍ ꓟ ꓞꓳ ꓤ ꓔꓯ ꓠꓲꓹ ꓒꓴ ꓡꓰ ꓝꓲˍ ꓟ ꓕꓱ ꓡꓱ ꓫꓵꓽ ꓬꓰˍ ꓟ ꓗꓪ ꓐꓰ ꓬꓲ ꓛꓲ ꓕꓲ ꓗꓶꓸ ꓤ ꓧꓳꓹ ꓖꓶ ꓓꓳ ꓥ ꓟꓲ ꓟꓴꓽ ꓗꓪ ꓕꓯꓽ ꓢꓲ ꓗꓪ ꓬꓲ ꓡꓯꓼ ꓫꓴ ꓟ ꓪꓴꓸ ꓗꓪ ꓔꓲ ꓛꓳ ꓦ ꓢꓲꓽ ꓥ ꓐꓱ ꓡꓯ ꓥ꓿ ꓪꓴꓸ ꓟ ꓠꓴ ꓔꓯ ꓫꓸ ꓠꓯ ꓪ ꓠꓬꓲ ꓠꓬꓲ ꓛꓲ ꓕꓲ ꓠꓬꓲ ꓟ ꓗꓪ ꓛꓳꓽ ꓑ ꓦ ꓓꓴ ꓟ ꓠꓬꓲ ꓟꓲ ꓡꓳꓽ ꓟꓲꓽ ꓟꓵ ꓖꓬ ꓐꓯ ꓢꓲ ꓠꓴ ꓠꓴ ꓮꓸ ꓫꓵ ꓡꓰ ꓖꓪ ꓟꓽ ꓢꓪꓸ ꓢꓪ ꓟꓽ ꓙꓽ ꓖꓶ ꓖꓶ ꓠꓴ ꓖꓰ ꓠꓬꓲ ꓮ ꓗꓪ ꓡꓱꓼ ꓓꓴ ꓟꓽ ꓥ ꓚꓬꓹ ꓟꓽ ꓠ ꓗ ꓡ ꓥ꓿ ꓪꓴꓸ ꓠꓬꓲ ꓗꓪ ꓖꓶ ꓣꓳ ꓢꓷꓸ ꓢꓴ ꓟ ꓗ ꓛꓳꓽ ꓟ ꓑ ꓦ ꓳ ꓠꓬ ꓠꓬꓲ ꓟ ꓗꓪ ꓠꓬ ꓪꓴꓸ ꓗꓪ ꓡꓽ ꓪꓴꓸ ꓟ ꓥ꓾ ꓙꓱ ꓠꓽ ꓔꓶꓸ ꓟ ꓗꓪ ꓛꓲ ꓡꓽ ꓪꓴꓸ ꓟ ꓥ꓾ ꓟꓶ ꓓꓴ ꓟ ꓪꓴꓸ ꓗꓪ ꓫꓵꓸ ꓡꓯ꓿ ꓪꓴꓸ ꓡꓲ ꓐꓯ ꓕꓽ ꓠꓽ ꓠꓲ ꓠꓴ ꓖꓲ ꓛꓲ ꓐꓰ ꓠꓲꓹ ꓟ ꓢ ꓥꓳ꓿ ꓪꓴꓸ ꓡꓲ ꓫꓵ ꓠꓴ ꓔꓯ ꓕꓱ ꓡꓱ ꓙ ꓡꓯꓽ ꓘꓳ ꓦ ꓟ ꓐꓰ ꓪꓽ ꓡꓯꓽ ꓘꓳ ꓦ ꓟ ꓗ ꓛꓳꓽ ꓑ ꓡꓯꓽ ꓘꓳ ꓦ ꓟ ꓟꓽ ꓙꓳ ꓕꓽ ꓠꓽ ꓠꓴ ꓙꓳ ꓙꓽ ꓑ ꓟꓵ ꓞꓯꓼ ꓐꓰ ꓛꓲ ꓡ ꓠꓴ ꓔꓯ ꓟꓬ ꓣꓳ ꓡ꓿ ꓪꓴꓸ ꓡꓰ ꓡꓻ ꓪꓴꓸ ꓫꓵꓽ ꓥ ꓪ꓿ ꓖꓳ ꓡꓱ ꓥ ꓟ ꓑꓶꓸ ꓓꓴ ꓟꓲ ꓠꓯ ꓗꓪ ꓣꓳ ꓔꓯ ꓜꓶꓻ ꓙꓳ ꓟꓯꓻ ꓙꓳ ꓢꓲ ꓢꓯꓸ ꓔꓬ ꓝꓲˍ ꓟ ꓠꓬ ꓢꓯꓸ ꓔꓬ ꓔ ꓑꓳꓸ ꓪꓴ-ꓢ ꓠꓲꓹ ꓒꓴˍ ꓟ ꓠꓯꓸꓼ ꓗꓪ ꓦ ꓗꓪ ꓬꓲ ꓢꓶ ꓓꓱꓼ ꓠꓹ ꓟ ꓪꓴ-ꓢ ꓐꓰ ꓧꓳꓹ ꓡꓰ ꓠꓹ ꓟ ꓕꓱ ꓟ ꓠꓽ ꓠꓲ ꓮꓽ ꓘꓶꓹ ꓬꓲ ꓙꓲꓽ ꓙꓳˍ ꓟ ꓥ ꓐꓷ ꓐꓰ ꓢꓲꓽ ꓫꓬ ꓕꓳ ꓗꓪ ꓡꓳꓸ ꓢꓷꓸ ꓡꓰ꓿ ꓮꓽ ꓠꓱ ꓗꓪ ꓟ ꓡ ꓞꓳ ꓐꓴ ꓥ ꓟꓲ ꓟꓴꓽ ꓗꓪ ꓗꓪ ꓛꓳꓽ ꓫꓵꓽ ꓑ ꓥ ꓐꓯ ꓕꓽ ꓠꓽ ꓠꓲ ꓒꓲ-ꓡꓲ-ꓒꓲ 4 ꓕꓱ 15 ꓝꓲ 16 ꓝꓲ ꓗꓪ ꓡꓳꓸ ꓠꓬꓹ ꓕꓯ ꓒꓳ-ꓡꓳˍ ꓐꓰ ꓒꓲ-ꓡꓲ-ꓒꓲ ꓢꓴ ꓠꓽ ꓮꓽ ꓘꓶꓹ ꓪꓴꓸ ꓡꓰ ꓒꓳ-ꓡꓳ ꓠꓬ ꓶꓼ ꓓꓳ ꓫꓱꓹ ꓓꓳ ꓚ ꓒꓲ-ꓡꓲ-ꓒꓲ ꓢꓴ ꓠꓬ ꓒꓳ-ꓡꓳ ꓣꓱꓽ ꓬꓯꓼ ꓟ ꓧꓪꓽ ꓙꓲ ꓕꓳ ꓶ ꓪꓴꓻ ꓖꓶ꓾ ꓧꓪꓽ ꓙꓲ ꓐꓴ ꓞꓶꓽ ꓪꓴꓻ ꓖꓶ꓾ ꓐꓳ ꓗꓸ ꓪꓴꓻ ꓖꓶ꓾ ꓜꓽ ꓓꓴ ꓪꓴꓸ ꓡꓰ ꓬꓰ ꓢꓲ ꓠꓲ ꓮ ꓠ ꓥ ꓠꓽ ꓮꓸ ꓫꓵ ꓜꓲꓽ ꓖꓴ ꓟꓽ ꓓ ꓗꓷ ꓡꓰ ꓪ ꓒꓳ-ꓡꓳ ꓕꓱ ꓐꓯˍ꓿ ꓪꓴꓸ ꓡꓰ ꓖꓶ ꓠꓴ ꓪꓽ ꓠꓬꓲ ꓥ ꓔꓯ ꓬꓲꓻ ꓙ ꓡ ꓝꓲ ꓐꓱ ꓫꓬꓼ ꓟꓽ ꓥ ꓟ ꓠꓴ ꓪꓽ ꓟꓴꓽ ꓗꓪ ꓦꓲ ꓗꓪ ꓠꓴ ꓪꓽ ꓶꓻ ꓡꓯꓼ ꓕꓳ ꓶ ꓗꓪ ꓬꓲ ꓐꓶꓹ ꓬꓲ ꓗꓪ ꓟꓶ ꓡ ꓠꓹ ꓟ ꓐꓱ ꓶ ꓢꓲ ꓠꓴ ꓪꓽ ꓐꓱ ꓶ ꓙꓲ ꓖꓴ ꓙꓳ ꓠꓹ ꓟ ꓢꓲ ꓐꓱ ꓫꓬꓼ ꓟꓽ ꓐꓰ ꓒꓲ-ꓡꓲ-ꓒꓲ ꓢꓴ ꓔꓯˍ ꓟꓲ ꓕꓱ ꓡꓱ ꓐꓯ ꓖꓶˍ ꓐꓷ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓢꓯꓸ ꓔꓬ ꓕꓽ ꓢꓲ ꓙꓲˍ ꓟ ꓟꓲꓽ ꓬꓰ ꓓꓴ ꓥꓳ꓿ ꓕꓱ ꓗꓪ ꓡꓴꓽ ꓘꓹ 14 ꓕꓱ 13 ꓝꓲ 14 ꓝꓲ ꓗꓪ ꓡꓳꓸ ꓠꓬ ꓕꓯ ꓠꓴ ꓪꓽ ꓟꓴꓽ ꓗꓪ ꓒꓵꓽ ꓠꓵ ꓠꓲꓹ ꓫꓵˍ ꓠꓬ ꓠꓴ ꓔꓯ ꓝꓱꓹ ꓖꓶ ꓡ ꓠꓹ ꓟ ꓔ ꓢꓴ ꓟ ꓔꓯ ꓜꓽ ꓟ ꓘꓴ ꓖꓶ ꓜꓽ ꓑ ꓐꓴ ꓜꓽ ꓢꓲ ꓡꓽ ꓬꓲ ꓝꓲ ꓫꓸ ꓠꓯ ꓪ ꓠꓬꓲ ꓙꓵꓻ ꓫꓬꓹ ꓢꓴ ꓐꓴ ꓢꓯꓸ ꓡ ꓕꓽ ꓬꓲ ꓪꓽ ꓠꓬ ꓠꓴ ꓔꓯ ꓟꓽ ꓡꓲꓸ ꓶ ꓡ ꓥꓳ ꓢꓯ ꓪꓴ-ꓢ ꓡꓰ ꓠꓴ ꓔꓯ ꓡꓲꓸ ꓶ ꓡ ꓥꓳ ꓙꓳ꓿ ꓳꓸ ꓟ ꓠꓬ ꓟꓴꓽ ꓗꓪ ꓒꓵꓽ ꓑ ꓟ ꓠꓬ ꓠꓴ ꓔꓯ ꓡꓲꓸ ꓶ ꓟꓽ ꓘꓴ ꓠ ꓔ ꓟ ꓮ ꓡꓲ ꓟꓽ ꓬꓰˍ ꓟ ꓮ ꓡꓲ ꓙꓵꓻ ꓫꓬꓹ ꓢꓴ ꓐꓴ꓾ ꓙꓵꓻ ꓫꓬꓹ ꓢꓴ ꓐꓴ ꓐꓯˍ ꓟ ꓠꓬ ꓪꓴ-ꓢ ꓤ ꓠꓱ ꓔꓯ ꓬꓰ ꓙ ꓟ ꓠꓬ ꓪꓴ-ꓢ ꓔꓯ ꓬꓰ ꓙ ꓟ ꓢꓪꓸ ꓩꓴ ꓡ ꓪꓴ ꓫꓵꓽ ꓥ ꓐꓷ꓿ ꓖꓳ ꓡꓱ ꓥ ꓟ ꓑꓶꓸ ꓓꓴ ꓣꓳ ꓠꓬ ꓕꓲ ꓣꓳ ꓛꓳꓽ ꓕꓲ ꓣꓳ ꓟꓲ ꓠꓯ ꓗꓪ ꓢꓯꓸ ꓔꓬ ꓕꓯ ꓠꓬ ꓮꓸ ꓫꓵ ꓬꓰ ꓗꓪ ꓥ ꓟꓲ ꓥ ꓠꓽ ꓮ ꓔꓯ ꓬꓰ ꓠꓬ ꓜꓲ ꓡꓰꓳ꓿ ꓥ ꓛꓳꓽ ꓒꓯꓹ ꓕꓱ ꓠꓽ ꓮ ꓡꓲ ꓟ ꓡꓰ ꓮꓸ ꓫꓵ ꓡꓵ ꓡꓱ ꓟꓽ ꓔ ꓥ ꓔꓲ ꓥ ꓔꓲ ꓮ ꓔꓯ ꓢꓳꓽ ꓡꓳ ꓠꓬ ꓜꓲ ꓪ ꓡꓰ ꓔ ꓥ ꓔꓯ ꓠꓽ ꓢ ꓠꓲ ꓪꓴꓸ ꓡꓰ ꓐꓯ ꓥꓳ ꓐꓯ ꓢꓯꓼ ꓐꓽ ꓡꓰ ꓚꓱꓹ ꓥ ꓪ꓿ ꓮ ꓔꓯ ꓡꓯꓼ ꓫꓵ ꓕꓴ ꓔꓬ ꓢꓴ ꓥ ꓟꓲ ꓢꓯꓼ ꓕꓽ ꓐ ꓡꓰ ꓟꓽ ꓕꓴ ꓔꓬ ꓢꓴ ꓦ ꓦ ꓐꓰ ꓠꓲ ꓠꓬ ꓢꓶꓽ ꓤ ꓡꓰ ꓠꓬꓹ ꓐꓲ ꓘꓴꓸ ꓟꓬ ꓢꓶꓽ ꓡꓰ ꓔꓱꓹ ꓠꓬꓲ ꓔꓬ ꓢꓴ ꓓꓰꓽ ꓜꓴ ꓟ ꓥ ꓟꓲ ꓮ ꓐꓶ ꓥ ꓔꓯ ꓥ ꓐꓱ ꓶ ꓡꓰ ꓠꓬ ꓗ ꓛꓳꓽ ꓟ ꓫꓵꓽ ꓑ ꓦ ꓜꓳꓽ ꓟꓵ ꓮ ꓣꓳ ꓥ ꓔꓯ ꓮ ꓡꓲ ꓐꓯ ꓡ ꓥ ꓢꓶ ꓐꓯˍ ꓟ ꓳ ꓡꓱ ꓫꓵꓽ ꓗꓪ ꓟꓲ ꓣꓳꓽ ꓟꓲ ꓧꓪꓸ ꓛꓲ ꓢꓲ ꓠꓲ ꓡꓯꓼ ꓫꓵ 2024 ꓘꓳ ꓠꓯꓸꓼ ꓗꓪ ꓮꓸ ꓫꓵ ꓢꓯꓼ ꓕꓵꓼˍ ꓟ ꓗꓪ ꓥ ꓟꓲ ꓢꓯꓼ ꓙꓳ ꓙꓳ ꓳ ꓡꓱ ꓢꓯꓼ ꓕꓵꓼ ꓙꓰ ꓡꓯ ꓐꓯ ꓢꓲ ꓠꓲ ꓟꓽ ꓓ ꓟ ꓢ ꓢꓯꓼ ꓖꓶ ꓚꓱꓹˍ ꓠꓯ ꓡꓳꓸ ꓘꓶꓸ ꓟ ꓟꓴ ꓓꓳ ꓑꓵꓽ ꓟ ꓧꓪꓽ ꓞꓶꓻ ꓟ ꓡꓯꓼ ꓫꓵ ꓗꓶ ꓕꓽ ꓢꓲ ꓠꓲ ꓢꓯꓼ ꓙꓳ ꓡ ꓟ ꓡꓰ ꓐꓰ ꓣꓳ ꓥ ꓟꓲ ꓕꓱ ꓡꓱ ꓢꓯꓼ ꓖꓶ ꓡꓯꓽ ꓘꓳ ꓢꓲ ꓠꓲ ꓪꓴ-ꓢ ꓠꓯꓸꓼ ꓗꓪ ꓧꓶꓸ ꓕꓯ 2023 ꓘꓳꓼ ꓕꓯꓽ ꓢꓲ ꓗꓪ 2024 ꓘꓳꓼ ꓗꓪ ꓬꓲ ꓐꓶꓻ ꓜꓳꓽ ꓗꓯ ꓠꓶꓽ ꓟ ꓗꓶ ꓩꓴ ꓢꓲ ꓠꓲ ꓣꓳ ꓓꓯ ꓙꓰ ꓡꓯ ꓐꓯˍ ꓟ ꓗꓪ ꓐꓰ ꓙꓻ ꓡꓯꓽ ꓘꓳ ꓕꓯ ꓕꓱ ꓗꓪ ꓠꓹ ꓥꓳ꓿ ꓟꓸ ꓟꓲ ꓐꓱ ꓕꓲ ꓗꓪ ꓚꓳ ꓔꓲ ꓪꓽ ꓘꓴ ꓪꓴꓽ ꓠꓲ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓥꓪ ꓠꓴꓽ ꓟꓲ ꓠꓯ ꓗꓪ ꓢꓰꓸ ꓔꓬ ꓟ ꓠꓬ ꓪꓰ ꓤ ꓡꓰ ꓥꓳ꓾ ꓕꓲ ꓑꓹ ꓤ ꓡꓰ ꓥꓳ꓾ ꓟꓴ ꓗꓴꓸ ꓡꓰ ꓐꓰ ꓥꓳ꓾ ꓶꓻ ꓥꓪꓽ ꓡꓰ ꓐꓰ ꓥꓳ꓿ ꓖꓳ ꓡꓱ ꓥ ꓟꓲ ꓥꓪ ꓠꓴꓽ ꓔꓯ ꓜꓶꓻ ꓙꓳ ꓟꓯꓻ ꓙꓳ ꓝꓲ꓾ ꓕꓱ ꓡꓱ ꓠꓴ ꓔꓯ ꓫꓱꓸ ꓖꓶ ꓪ ꓝꓲ꓾ ꓠꓴ ꓟꓸ ꓟꓲ ꓠ ꓠꓹ ꓝꓲ꓾ ꓠꓴ ꓜꓲꓼ ꓦꓲ ꓗꓪ ꓟꓲ ꓡ ꓐ ꓡ ꓘꓴˍ ꓟ ꓢꓯꓼ ꓪꓽ ꓧꓳꓽ ꓖꓶ ꓡ ꓠꓬꓲ ꓐꓹ ꓐ ꓪꓴ-ꓢ ꓠꓴ ꓔꓯ ꓫꓸ ꓟ ꓐꓯ ꓖꓴ ꓟꓽ ꓓ꓿ ꓥꓪ ꓠꓴꓽ ꓢꓯꓸ ꓔꓬ ꓟ ꓜꓶꓻ ꓠꓯꓸꓼ ꓗꓪ ꓥ ꓟꓲ ꓥꓪ ꓠꓴꓽ ꓬꓰ ꓙꓲꓽ ꓙꓳˍ ꓟ ꓟꓲꓽ ꓐꓬꓱꓼ ꓘꓶꓽ ꓢꓯꓼ ꓖꓶ ꓡꓯꓽ ꓘꓳ ꓗꓷ ꓟ ꓦꓰꓼ ꓘꓶꓽ ꓖꓽ ꓡꓯꓼ ꓖꓽ ꓙꓲ ꓗꓪ ꓮ ꓡꓲ ꓕꓲ ꓟꓲꓽ ꓗꓪ ꓪꓴ-ꓢ ꓡꓰ ꓕꓽ ꓡꓰ ꓔꓷꓹ ꓟ ꓮ ꓡꓲ ꓕꓲ ꓙꓶꓻ ꓟ ꓗꓪ ꓡꓯꓼ ꓙꓱ ꓔ ꓠꓬ ꓖꓳ ꓕꓲ ꓙꓶꓻ ꓟ ꓗꓪ ꓠꓬ ꓠꓲꓹ ꓗꓪ ꓫꓵ ꓫꓵ ꓬꓰ ꓙꓰ ꓐ ꓡ ꓠꓹ ꓟ ꓡꓯꓼ ꓡꓳ ꓛꓲ ꓡꓳ ꓡꓳ ꓢꓲ ꓒꓽ ꓠꓴ ꓠꓽ ꓟꓽ ꓓ ꓟꓽ ꓢ ꓟ ꓔꓯ ꓟꓽ ꓗꓹ ꓛꓲ ꓖꓶ ꓟꓽ ꓬꓯꓼ ꓬꓯꓼ ꓔꓯ ꓟꓲ ꓟꓽ ꓗꓹ ꓛꓲ ꓗꓹ ꓛꓲ ꓛꓲ ꓠꓲꓹ ꓡꓳ ꓡꓱ ꓟ ꓔꓯ ꓪꓴ-ꓢ ꓘꓳ ꓣꓴˍ ꓡꓳ ꓐꓯˍ ꓟ ꓡꓰ ꓐꓰ ꓠꓴ ꓠꓲꓹ ꓒꓴˍ ꓟ ꓚꓱꓹ ꓗꓪ ꓢꓯꓼ ꓕꓵꓼ ꓢꓲ ꓠꓲ ꓪꓽ ꓢꓴ ꓐꓽ ꓠꓲꓽ ꓐꓰ ꓥꓪ ꓠꓴꓽ ꓢꓯꓸ ꓔꓬ ꓔ ꓑꓳꓸ ꓠꓴ ꓠꓯꓸꓼ ꓗꓪ ꓟꓬꓱꓽ ꓬꓰ ꓢꓯꓼ ꓕꓵꓼ ꓙꓰ ꓐ ꓡ ꓠꓹ ꓟ ꓠꓴ ꓡꓰ ꓥꓪ ꓠꓴꓽ ꓔꓯ ꓢꓯꓼ ꓪꓽ ꓧꓳꓽ ꓖꓶ ꓙ ꓡꓯ꓾ ꓶꓼ ꓤ ꓫꓱꓹ ꓤ ꓟꓲ ꓧꓳꓽ ꓖꓶ ꓙ ꓡꓯ꓾ ꓟꓸ ꓟꓬꓽ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿